ꓢꓲ ꓒꓽ ꓠꓯꓸ ꓗꓪ ꓧꓪ ꓧꓪ ꓠꓲꓹ ꓠꓵˍ ꓟ ꓫꓵꓽ ꓧꓪ ꓤ ꓐꓴꓳ꓿ ꓜꓽ ꓬꓲꓼ ꓓꓳ ꓬꓲꓼ ꓠꓬꓲ ꓬꓰ ꓢꓲ ꓠꓬꓲ ꓦꓬꓼ ꓞꓳ ꓧꓪ ꓖꓴ ꓠꓯꓸ ꓘꓸ ꓕꓱ ꓡꓱ ꓫꓵꓽ ꓗꓪ ꓖꓳ ꓓꓱ ꓪꓴꓽ ꓜꓽ ꓔꓬ ꓟ ꓮꓸ ꓟꓲꓽ ꓤ ꓮꓽ ꓙꓵ ꓡꓱꓸꓼ ꓠꓬ ꓬꓲ ꓪꓽ ꓚꓲ ꓛꓬ ꓠꓲꓹ ꓡꓶꓽ ꓗꓪ ꓐꓰ ꓪꓴꓽ ꓜꓽ ꓔꓬ ꓟ ꓟꓽ ꓥ꓿ ꓕꓲ ꓐꓱ ꓟ ꓔꓯ ꓠꓬ ꓢꓴ ꓡꓰ ꓟꓵꓽ ꓧꓪ ꓖꓶˍ ꓥꓳ ꓐꓰ ꓦꓲ ꓠꓬꓲ ꓗꓶꓸ ꓧꓳꓽ ꓔꓯꓹ ꓙꓰ ꓢꓲ ꓠꓬꓲ ꓖꓳ ꓓꓱ ꓪꓴꓽ ꓜꓽ ꓔꓬ ꓝꓲˍ ꓟ ꓥ꓿ ꓝꓮꓲ ꓕꓲ ꓐꓱ ꓟ ꓔꓯ ꓠꓬ ꓞꓳ ꓤ ꓘꓴꓽ ꓢꓴ ꓡꓰ ꓘꓴꓽ ꓔꓯꓹ ꓙꓰ ꓢꓲ ꓠꓬꓲ ꓬꓲ ꓪꓽ ꓔꓯ ꓪꓴꓽ ꓜꓽ ꓢꓲ ꓠꓬꓲ ꓖꓳ ꓔꓳꓹ ꓖꓳ ꓓꓱ ꓪꓴꓽ ꓜꓽ ꓔꓬ ꓝꓲˍ ꓟ ꓥ꓿ ꓝꓮꓲ ꓕꓲ ꓐꓱ ꓟ ꓔꓯ ꓠꓬ ꓝꓮꓲ ꓕꓲ ꓐꓱ ꓟ ꓠꓬ ꓢꓴ ꓞꓳ ꓥꓶ ꓐꓴ ꓚꓴꓽ ꓬꓰ ꓓꓶꓽˍ ꓟ ꓠꓯꓸꓼ ꓗꓪ ꓛꓲ ꓓꓵꓽ ꓬꓰ ꓟ ꓑꓶꓸ ꓓꓴ ꓖꓳ ꓗꓪ ꓐꓰ ꓓꓳ ꓡ ꓟꓽ ꓠ ꓠꓹ ꓗꓷ ꓡꓰ ꓢꓲ ꓠꓬꓲ ꓬꓲ ꓪꓽ ꓖꓳ ꓓꓱ ꓪꓴꓽ ꓜꓽ ꓔꓬ ꓠ ꓗꓷ ꓡꓰˍ ꓟ ꓥ ꓡꓳ꓿ ꓖꓳ ꓡꓱ ꓠꓬꓲ ꓚꓲ ꓛꓬ ꓠꓲꓹ ꓡꓶꓽ ꓗꓪ ꓐꓰ ꓟꓽ ꓥ ꓥ꓿ ꓞꓳ ꓥꓶ ꓐꓴ ꓚꓴꓽ ꓬꓰ ꓗꓪ ꓐꓰ ꓬꓲ ꓪꓽ ꓖꓳ ꓓꓱ ꓪꓴꓽ ꓜꓽ ꓔꓬ ꓢꓴ ꓮꓸ ꓟꓲꓽ ꓤ ꓐꓴ ꓔꓯ ꓚꓬꓴ ꓓꓳ ꓡ ꓢꓲ ꓠꓬꓲ ꓬꓲ ꓪꓽ ꓔꓯ ꓶꓼ ꓓꓳ ꓫꓱꓹ ꓓꓳ ꓟꓸ ꓖꓶ꓿ ꓝꓮꓲ ꓠꓬ ꓪꓴ-ꓢ ꓠꓲꓹ ꓡꓶꓽ ꓠꓲꓹ ꓒꓴˍ ꓟ ꓗꓪ ꓐꓰ ꓒꓴ ꓤ ꓫꓵ ꓤ ꓧꓪ ꓗꓴꓸ ꓠꓹ ꓟ ꓧꓪ ꓖꓳ ꓓꓱ ꓦꓵ ꓗꓴꓸ ꓠꓹ ꓟ ꓡꓲꓸ ꓖꓶˍ ꓟ ꓪꓴ-ꓢ ꓟꓬꓱꓽ ꓬꓰ ꓜꓴ ꓕꓲ ꓜꓴ ꓙꓳˍ ꓡꓳ꓿ ꓣꓳ ꓟꓬ ꓟ ꓗꓴꓷꓼ ꓬꓰ ꓖꓳ ꓡꓳ ꓒꓱ ꓓꓽ ꓟ ꓗꓪ ꓔꓬ ꓟ ꓡꓲ ꓢꓴ ꓟꓸ ꓒ ꓕꓲ ꓣꓳ ꓥ ꓟꓲ ꓶꓼ ꓓꓳ ꓟꓬꓱꓽ ꓕꓱ ꓟ ꓔꓯ ꓬꓰ ꓔꓬ ꓡꓳ ꓐꓰ ꓑ ꓙꓽ꓿ ꓶꓼ ꓓꓳ ꓟꓬꓱꓽ ꓕꓱ ꓟ ꓠꓬ ꓮꓽ ꓘꓶꓸ ꓜꓲ ꓣꓳ ꓙꓳˍ ꓡꓳ꓿ ꓫꓬꓹ ꓧꓪ ꓤ ꓐꓴ ꓒꓴ ꓥ ꓟꓲ ꓮꓽ ꓘꓶꓸ ꓖꓴˍ꓿ ꓮ ꓡꓲ ꓗꓹ ꓠꓬꓲ ꓥ ꓡ ꓐꓯ ꓠꓬ ꓖꓳ ꓗꓪ ꓠꓯꓸ ꓘꓶ ꓡ ꓐꓴ ꓥ ꓠꓬ ꓮꓸ ꓟꓲꓽ ꓤ ꓖꓳ ꓕꓲ ꓗ ꓟ ꓔꓯ ꓪꓴꓻ ꓔ ꓟ ꓬꓲ ꓢꓲ ꓒꓽ ꓐꓴ ꓟꓽ ꓧꓳꓹ ꓗꓷ ꓡ ꓥ ꓠꓬ ꓠꓲꓹ ꓟ ꓦꓶ ꓡ ꓠꓬ ꓮꓽ ꓔꓳ ꓔꓳ ꓬꓰ ꓡ ꓗꓪ ꓡꓳ꓿ ꓥ ꓠꓬ ꓝꓮꓲ ꓠꓬ ꓬꓲ ꓪꓽ ꓔꓯ ꓕꓲ ꓖ ꓕꓲ ꓣꓳ ꓟ ꓔꓯ ꓠꓬ ꓟꓯꓼ ꓒ ꓐꓴ ꓥ ꓟꓯꓼ ꓒ ꓐꓴ ꓔꓯ ꓧꓳꓽ ꓔꓯꓹ ꓡ ꓢꓲ ꓠꓬꓲ ꓬꓲ ꓪꓽ ꓔꓯ ꓖꓪ ꓢꓴ ꓙꓰ ꓠ ꓗꓹ ꓚꓬꓴ ꓙꓰ ꓠ ꓗꓹ꓿ ꓕꓲ ꓖ ꓕꓲ ꓣꓳ ꓟ ꓔꓯ ꓠꓬ ꓒꓴ ꓖꓶ ꓦꓲ ꓠꓬꓲ ꓒꓴ ꓮꓽ ꓟꓬꓹ ꓐꓶ ꓦꓲ ꓠꓬꓲ ꓢꓴ ꓬꓲꓼ ꓡ ꓚꓬꓹ ꓠ ꓗꓹ ꓡꓳ꓿ ꓖꓳ ꓡꓱ ꓠꓬ ꓮꓽ ꓘꓶꓸ ꓜꓲ ꓣꓳˍ ꓟ ꓐꓰ ꓒꓴ ꓮꓽ ꓘꓶꓸ ꓖꓴˍ ꓟ ꓟꓬꓱꓽ ꓕꓲ ꓜꓲ ꓥ꓿ ꓖꓳ ꓡꓱ ꓠꓬ ꓕꓱ ꓡꓱ ꓐꓰ ꓬꓲ ꓪꓽ ꓔꓯ ꓥꓶˍ ꓟ ꓗꓪ ꓐꓰ ꓜꓲ ꓣꓳ ꓟꓬ ꓑꓬ ꓓꓴ ꓢ ꓙꓵ ꓟꓶ ꓙꓵ ꓔꓬ ꓟ ꓗꓪ ꓐꓰ ꓚꓬꓴ ꓓꓳ ꓡ ꓟ ꓠꓬ ꓬꓲ ꓪꓽ ꓔꓯ ꓶꓼ ꓓꓳ ꓫꓱꓹ ꓓꓳ ꓟꓸ ꓖꓶ ꓢꓲ ꓠꓬꓲ ꓪꓴ-ꓢ ꓔꓯ ꓢꓷꓸ ꓡ ꓠꓹ ꓟ ꓝꓮꓲ ꓠꓬ ꓬꓲ ꓪꓽ ꓙꓰ ꓞꓹ ꓟ ꓤꓲ ꓦꓬꓼ ꓠꓬꓲ ꓗꓪ ꓪꓴ-ꓢ ꓠꓲꓹ ꓡꓶꓽ ꓠꓲꓹ ꓒꓴˍ ꓟ ꓗꓪ ꓐꓰ ꓙꓲˍ ꓟ ꓧꓹ ꓟ ꓧꓪ ꓜꓽ ꓧꓪ ꓓꓳ ꓗꓴꓸ ꓠꓹ ꓟ ꓬꓲ ꓪꓽ ꓔꓯ ꓕꓱ ꓡꓱ ꓐꓰ ꓡꓲꓸ ꓖꓶˍ ꓟ ꓥ ꓡꓳ꓿ ꓖꓳ ꓡꓱ ꓠꓬ ꓮꓽ ꓟꓬꓹ ꓕꓲ ꓐꓱ ꓟ ꓠꓬ ꓕꓱ ꓡꓱ ꓐꓰ ꓚꓬꓴ ꓟꓶ ꓡꓰ ꓗꓸ ꓠꓯ ꓬꓲ ꓪꓽ ꓤꓲ ꓦꓬꓼ ꓠꓬꓲ ꓑꓶꓸ ꓙꓰ ꓢꓲ ꓠꓬꓲ ꓬꓲ ꓪꓽ ꓠꓬ ꓠꓲꓹ ꓒꓴ ꓗꓹ ꓛꓲ ꓛꓲ ꓡꓰ ꓙꓲ ꓫꓬꓹ ꓟ ꓗꓪ ꓧꓹ ꓟ ꓗꓪ ꓪꓴ-ꓢ ꓔꓯ ꓢꓷꓸ ꓠꓬꓲ ꓐꓰ ꓧꓪ ꓜꓽ ꓧꓪ ꓓꓳ ꓙꓰˍ ꓡꓳ꓿ ꓡꓱ ꓥ ꓟꓲ ꓬꓲ ꓪꓽ ꓚꓬꓴ ꓓꓳ ꓡ ꓟ ꓡ ꓞꓳ ꓥ ꓕ ꓑꓳꓸ ꓕꓱ ꓡꓱ ꓟꓽ ꓬꓰ ꓡ ꓐꓯˍ ꓟ ꓔꓯ ꓖꓳ ꓡꓱ ꓫꓵꓽ ꓟꓬꓱꓽ ꓬꓰ ꓔꓬ ꓟ ꓶꓼ ꓓꓳ ꓟꓵꓽ ꓖꓳ ꓟ ꓔꓯ ꓬꓰ ꓔꓬ ꓟ ꓡ ꓞꓳ ꓕꓲ ꓣꓳ ꓐꓯ ꓟꓸ ꓖꓶ ꓡ ꓝꓳˍ ꓟ ꓡꓯꓸ ꓓꓵꓽ ꓙ ꓞꓲ ꓡ꓿ ꓮꓸ ꓟꓲꓽ ꓤ ꓕꓲ ꓖ ꓕꓲ ꓣꓳ ꓟ ꓠꓬ ꓬꓲ ꓪꓽ ꓔꓯ ꓜꓲ ꓣꓳ ꓟꓬ ꓑꓬ ꓓꓴ ꓜꓳꓽ ꓠꓬꓲ ꓝꓲ ꓠꓬ ꓬꓲ ꓪꓽ ꓔꓯ ꓒꓴ ꓟꓬ ꓐꓶꓽ ꓦꓲ ꓠꓬꓲ ꓚꓬꓴ ꓔꓯꓹ ꓡ꓿ ꓬꓲ ꓪꓽ ꓔꓯ ꓶꓼ ꓓꓳ ꓫꓱꓹ ꓓꓳ ꓟꓸ ꓖꓶ ꓠꓬꓲ ꓧꓪꓽ ꓖꓳ ꓓꓱ ꓦꓵꓻ ꓠꓹ ꓟ ꓙꓲˍ ꓟ ꓧꓹ ꓟ ꓟꓸ ꓖꓶ ꓠꓬꓲ ꓬꓰ ꓗꓷ ꓥ ꓟꓲ ꓬꓲ ꓪꓽ ꓟꓬꓱꓽ ꓬꓰ ꓙꓰ ꓕꓯ ꓖꓳ ꓗꓪ ꓐꓰ ꓓꓳ ꓙꓰ ꓢꓲ ꓠꓬꓲ ꓟꓬꓱꓽ ꓬꓰ ꓙꓰ ꓕꓯ ꓙꓲˍ ꓟ ꓧꓹ ꓟ ꓟꓬꓱꓽ ꓬꓰ ꓠꓬ ꓮꓽ ꓘꓶꓸ ꓪꓴꓽ ꓧꓶˍ ꓟ ꓑꓶꓸ ꓓꓴ ꓠꓬꓲ ꓒꓴ ꓟꓬꓸ ꓟꓶ ꓟꓽ ꓓ ꓟ ꓑꓶꓸ ꓓꓴ ꓠꓬꓲ ꓬꓲ ꓪꓽ ꓠꓬ ꓝꓮꓲ ꓕꓲ ꓧꓪꓹ ꓚꓱꓹ ꓬꓰ ꓢꓲ ꓠꓬꓲ ꓬꓲ ꓪꓽ ꓟꓽ ꓢꓲꓽ ꓟꓽ ꓫꓬ ꓖꓳ ꓓꓱ ꓪꓴꓽ ꓜꓽ ꓙꓰˍ ꓟ ꓙꓳˍ ꓡꓳ ꓐꓰ ꓟꓸ ꓖꓶ ꓡ꓿ ꓕꓱ ꓡꓱ ꓬꓰ ꓢꓴ ꓠꓬ ꓬꓲ ꓪꓽ ꓔꓯ ꓠꓵꓻ ꓠꓲꓹ ꓗꓪ ꓐꓰ ꓢꓴ ꓣꓳ ꓓꓳ ꓡ ꓟ꓾ ꓬꓲ ꓪꓽ ꓔꓯ ꓫꓱꓸ ꓤ ꓠꓬꓲ ꓣꓱꓽ ꓛꓰ ꓗꓪ ꓐꓰ ꓢꓴ ꓣꓳ ꓓꓳ ꓡ ꓟ꓿ ꓝꓮꓲ ꓠꓬ ꓬꓲ ꓪꓽ ꓔꓯ ꓒꓴ ꓮꓽ ꓟꓬꓸ ꓐꓶ ꓢꓲ ꓠꓬꓲ ꓬꓲ ꓙꓵꓻ ꓮꓽ ꓟꓬꓸ ꓖꓶ ꓢꓲ ꓠꓬꓲ ꓢꓴ ꓣꓳ ꓓꓳ ꓡ ꓡꓲ ꓖꓶ ꓗꓷ ꓟ ꓪꓴ-ꓢ ꓟꓬꓱꓽ ꓬꓰ ꓢꓴ ꓐꓴ ꓔꓯ ꓝꓮꓲ ꓠꓬ ꓬꓲ ꓪꓽ ꓔꓯ ꓕꓱ ꓡꓱ ꓬꓰ ꓖꓶ ꓢꓴ ꓔꓯ ꓟꓳꓻ ꓟꓽ ꓟꓵ ꓟ꓿ ꓝꓮꓲ ꓠꓬ ꓬꓲ ꓪꓽ ꓔꓯ ꓟꓶ ꓕꓲ ꓧꓪ ꓟ ꓗꓷ ꓡꓰ ꓟ ꓥ ꓡꓳ꓿ ꓕꓱ ꓟ ꓡꓰ ꓐꓰ ꓥꓳ ꓫꓵꓽ ꓧꓪ ꓤ ꓐꓴ ꓢꓲ ꓒꓽ ꓬꓰ-ꓢꓴ ꓠꓬ ꓬꓲ ꓚꓲ ꓛꓬ ꓖꓳ ꓓꓱ ꓖꓶ ꓢꓲ ꓠꓬꓲ ꓣꓳ ꓔꓯ ꓥꓶˍ ꓟ ꓠꓲꓹ ꓒꓳꓹ ꓠꓲꓹ ꓙꓬ ꓟ ꓛꓬꓻ ꓖꓴ ꓥꓳꓽ ꓖꓴ ꓬꓰ ꓔꓬ ꓟ ꓝꓴꓲ ꓗꓪ ꓐꓰ ꓝꓮꓲ ꓠꓬ ꓢ-ꓓꓯ ꓡꓯꓽ ꓒꓯꓹ ꓗꓪ ꓐꓰ ꓣꓳ ꓔꓯ ꓢꓲ ꓓꓳ ꓡ ꓟ ꓠꓬ ꓢꓲꓽ ꓫꓬ ꓟ ꓦ ꓬꓲ ꓪꓽ ꓠꓬꓲˍ ꓟ ꓗꓪ ꓐꓰ ꓣꓳ ꓔꓯ ꓬꓲ ꓫꓵꓽ ꓡꓶꓸ ꓑ ꓖꓶ ꓢꓲ ꓠꓬꓲ ꓙꓲˍ ꓟ ꓧꓹ ꓟ ꓗꓪ ꓞꓳ ꓙꓳ ꓗꓴꓸ ꓠꓹ ꓟ ꓣꓳ ꓔꓯ ꓢꓴ ꓔ ꓟ ꓥ ꓡꓳ꓿ ꓣꓳ ꓔꓯ ꓫꓬꓼ ꓟꓬ ꓝꓸ ꓖꓶ ꓗꓷ ꓟ ꓥ ꓡꓳ ꓐꓰ ꓕꓲ-ꓔꓳ ꓕꓶ 2 ꓕꓱ ꓗꓪ ꓣꓳ ꓔꓯ ꓝꓲ ꓓꓴ ꓒꓳ-ꓡꓳ ꓡꓰ ꓟꓸ ꓖꓶ ꓔ ꓡꓳ꓿ ꓖꓳ ꓡꓱ ꓠꓬꓲ ꓗꓳꓸ ꓡ ꓟ ꓕꓲ ꓠꓽ ꓗꓪ ꓠꓬ ꓪꓴ-ꓢ ꓠꓲꓹ ꓒꓴˍ ꓟ ꓪꓴ-ꓢ ꓦꓲ ꓙꓵꓽ ꓢꓴ ꓐꓯˍ ꓟ ꓕꓲ ꓟꓳꓼ ꓓꓽ ꓟ ꓗꓪ ꓐꓰ ꓕꓲ-ꓔꓳ ꓕꓶ 1 ꓕꓱ ꓟ ꓔꓯ ꓣꓳ ꓢꓳ ꓣꓴ ꓗꓷꓳ꓿ ꓠꓬꓲꓸ ꓠꓬꓲ ꓠꓬ ꓫꓬꓼ ꓟꓬ ꓝꓸ ꓟ ꓟꓸ ꓟꓲ ꓡꓳꓸ ꓐꓲ ꓓꓴ ꓐꓯˍ ꓟ ꓟꓸ ꓟꓲ ꓕꓲ ꓟꓳꓼ ꓗꓪ ꓐꓰ ꓕꓲ-ꓔꓳ ꓕꓶ 2 ꓕꓱ ꓗꓪ ꓓꓯꓹ ꓟ ꓮꓽ ꓗꓶꓸ ꓒꓵꓽˍ ꓟ ꓪꓴ-ꓢ ꓐꓯ ꓘꓶ ꓔꓯ ꓣꓳ ꓢꓳ ꓙ ꓡꓯꓽ ꓘꓳ ꓠꓲꓹ ꓫꓵˍ ꓡꓳ꓿ ꓥ ꓡꓱ ꓠꓬꓲ ꓕꓲ-ꓔꓳ ꓕꓶ 2 ꓕꓱ ꓔꓯ ꓧꓪꓽ ꓗꓷ ꓔ ꓢꓲ ꓠꓬꓲ ꓣꓳ ꓡꓳꓸ ꓔ ꓓꓴ ꓬꓰ ꓡ꓿ ꓫꓬꓹ ꓪ ꓤ ꓐꓴ ꓕꓲ-ꓔꓳ ꓕꓶ 2 ꓕꓱ ꓗꓪ ꓐꓰ ꓣꓳ ꓔꓯ ꓟꓸ ꓖꓶ ꓡ ꓟ ꓟꓸ ꓟꓲ ꓬꓲ ꓪꓴꓸ ꓕꓲ ꓕꓳꓼ ꓟ ꓠꓬ ꓙꓲˍ ꓟ ꓞꓳ ꓙꓳ ꓚꓱꓹ ꓐꓰ ꓙꓲˍ ꓟ ꓟꓵꓽ ꓗꓪ ꓐꓰ ꓪꓴ-ꓢ ꓬꓲ ꓫꓬꓼ ꓟꓬ ꓝꓸ ꓟ ꓟꓸ ꓟꓲ ꓐꓲ ꓓꓴ ꓟꓳꓸ ꓖꓶ ꓓꓴ ꓡꓯ ꓐꓯˍ ꓟ ꓥ ꓡꓳ꓿ ꓝꓲ ꓓꓴ ꓒꓳ-ꓡꓳ ꓡꓰ ꓗꓷ-ꓡꓲ-ꓔꓲ ꓗꓪ ꓔꓬ ꓟ ꓘꓴ ꓜꓲ ꓞꓳ ꓐꓴ ꓔꓯ ꓘꓴ ꓜꓲ ꓞꓳ ꓗꓪ ꓟ ꓢꓲ ꓤ ꓐꓴ ꓔꓯ ꓞꓳ ꓜꓴ ꓐꓱ ꓢꓲ ꓠꓬꓲ ꓟꓸ ꓖꓶ ꓔ ꓡꓳ꓿ ꓕꓲ ꓜꓴ ꓡꓰ ꓕꓲ ꓜꓴ ꓠꓬ ꓮ ꓡꓲ ꓐꓰ ꓞꓳ ꓙꓳ ꓠꓹ ꓟ ꓔꓱꓹ ꓚꓵˍ ꓟ ꓟꓸ ꓟꓲ ꓔꓯ ꓬꓲ ꓪꓽ ꓔꓯ ꓫꓬꓼ ꓟꓬ ꓝꓸ ꓖꓶˍ ꓟ ꓔꓱꓹ ꓚꓵˍ ꓟ ꓟꓸ ꓟꓲ ꓔꓯ ꓞꓳ ꓢꓲ ꓠꓬꓲ ꓪꓽˍ ꓟ ꓞꓳ ꓙꓳ ꓚꓱꓹ ꓗꓪ ꓮ ꓡꓲ ꓐꓰ ꓞꓳ ꓙꓳ ꓠꓹ ꓟ ꓬꓲ ꓪꓽ ꓔꓯ ꓟꓸ ꓖꓶˍ ꓟ ꓥ ꓡꓳ꓿ ꓕꓲ ꓕꓳ ꓕꓶ ꓗꓪ ꓠꓬ ꓤ ꓠꓱ ꓤ ꓐꓴ ꓔꓯ ꓮ ꓡꓲ ꓞꓳ ꓙꓳ ꓠꓹ ꓟ ꓟꓸ ꓖꓶ ꓔ ꓟ ꓟꓽ ꓙꓳ꓿ ꓮ ꓡꓲ ꓗꓹ ꓠꓬꓲ ꓥ ꓡ ꓐꓯ ꓠꓬ ꓘꓴ ꓜꓲ ꓞꓳ ꓗꓪ ꓔꓬ ꓟ ꓮꓽ ꓐꓽˍ ꓟ ꓣꓱꓽ ꓢꓴ ꓐꓴ ꓞꓳ ꓪꓴꓽ ꓣꓱꓽ ꓢꓴ ꓐꓴ ꓠꓬ ꓬꓲ ꓪꓽ ꓔꓯ ꓫꓬꓼ ꓟꓬ ꓝꓸ ꓖꓶˍ ꓟ ꓪꓴ-ꓢ ꓬꓲ ꓟꓸ ꓟꓲ ꓕꓱ ꓟ ꓔꓯ ꓪꓽˍ ꓟ ꓞꓳ ꓙꓳ ꓚꓱꓹ ꓗꓪ ꓞꓳ ꓙꓳ ꓔꓬ ꓥꓳ ꓐꓳ ꓐꓯ ꓠꓬ ꓬꓲ ꓪꓽ ꓠꓬ ꓬꓲ ꓪꓽ ꓤ ꓠꓱ ꓐꓴ ꓔꓯ ꓖꓳ ꓟ ꓡꓰ ꓐꓰ ꓔꓱꓹ ꓚꓵˍ ꓟ ꓔꓯ ꓪꓽˍ ꓟ ꓔꓱꓹ ꓚꓵˍ ꓟ ꓟꓸ ꓟꓲ ꓔꓯ ꓪꓽˍ ꓟ ꓞꓳ ꓙꓳ ꓚꓱꓹ ꓗꓪ ꓞꓳ ꓙꓳ ꓠꓹ ꓟ ꓟꓸ ꓖꓶˍ ꓥꓳ꓿ ꓝꓮꓲ ꓠꓬ ꓬꓲ ꓪꓽ ꓔꓯ ꓙꓲˍ ꓟ ꓔꓯ ꓢꓳ ꓓꓴ ꓬꓰ ꓟꓳꓸ ꓖꓶˍ ꓥꓳ꓿ ꓖꓳ ꓡꓱ ꓠꓬꓲ ꓤ ꓠꓱ ꓤ ꓐꓴ ꓔꓯ ꓬꓲ ꓓꓻ ꓬꓲ ꓟꓽ ꓟꓸ ꓖꓶ ꓔ ꓟ ꓥ ꓡꓳ꓿ ꓕꓲ ꓔꓳ ꓕꓶ ꓶ ꓠꓬꓲ ꓕꓱ ꓗꓪ ꓐꓰ ꓟꓸ ꓖꓶ ꓡ ꓟ ꓬꓲ ꓪꓴꓸ ꓕꓲ ꓜꓴ ꓟ ꓠꓬ ꓘꓴ ꓜꓲ ꓞꓳ ꓟꓵꓽ ꓡꓳꓸ ꓢꓴ ꓐꓰ ꓟꓸ ꓒ ꓟꓸ ꓟ ꓐꓴ ꓠꓬ ꓮ ꓡꓲ ꓞꓳ ꓙꓳ ꓠꓯꓹ ꓡ ꓐꓯˍ ꓟ ꓥ ꓡꓳ꓿ 1 ꓝꓲꓸ 7 ꓝꓲꓸ ꓐꓰ 15 ꓝꓲꓸ ꓗꓪ ꓝꓲ ꓓꓴ ꓒꓳ-ꓡꓳ ꓡꓰ ꓕꓲ-ꓔꓳ ꓔꓯ ꓮ ꓡꓲ ꓐꓰ ꓞꓳ ꓙꓳ ꓠꓹ ꓟ ꓟꓸ ꓖꓶ ꓔ ꓡꓳ꓿ ꓕꓲ-ꓔꓳ ꓠꓬ ꓗꓷ-ꓡꓲ-ꓔꓲ ꓬꓲ ꓗꓳ ꓡꓳ ꓟꓵꓽ ꓗꓪ ꓘꓴ ꓜꓲ ꓞꓳ ꓪꓴ-ꓢ ꓟꓵꓽ ꓬꓰ ꓔꓬ ꓢꓴ ꓝꓮꓲ ꓠꓬ ꓟꓸ ꓒ ꓬꓰ ꓔꓬ ꓢꓴ ꓥ ꓟ ꓑꓶꓸ ꓓꓴ ꓠꓬꓲ ꓬꓲ ꓔꓯ ꓐꓯ ꓔ ꓟ ꓠꓬ ꓮ ꓟꓶ ꓟ ꓦꓬꓼ ꓠꓬꓲ ꓗꓪ ꓘꓴ ꓜꓲ ꓞꓳ ꓟꓵꓽ ꓡꓳꓸ ꓢꓴ ꓐꓴ ꓐꓰ ꓟꓸ ꓒ ꓟꓸ ꓟ ꓐꓴ ꓔꓯ ꓐꓯ ꓔ ꓟ ꓥ ꓡꓳ꓿ ꓕꓲ ꓝꓲꓸ ꓗꓪ ꓘꓴ ꓜꓲ ꓞꓳ ꓟꓵꓽ ꓡꓳꓸ ꓢꓴ ꓐꓴ ꓟꓸ ꓒ ꓟꓸ ꓟ ꓐꓴ ꓠꓬ ꓔꓱꓹ ꓚꓵˍ ꓟ ꓟꓸ ꓟꓲ ꓔꓯ ꓪꓽˍ ꓟ ꓟꓸ ꓟꓲ ꓚ ꓠ ꓗꓹ ꓡꓳ ꓐꓰ ꓟꓸ ꓖꓶ ꓔ ꓡꓳ꓿ 7 ꓝꓲꓸ ꓗꓪ ꓣꓳ ꓠꓬ ꓮꓸ ꓫꓵ ꓗꓪ ꓥ ꓟꓲ ꓢꓲ ꓤ ꓐꓴ ꓮꓽ ꓙꓵ ꓐꓱ ꓶ ꓔꓯ ꓢꓳ ꓓꓴ ꓬꓰ ꓟꓳꓸ ꓖꓶ ꓠꓯꓹ ꓡꓳ ꓐꓰ ꓟꓸ ꓖꓶ ꓔ꓿ 7 ꓝꓲꓸ ꓐꓰ 8 ꓝꓲꓸ ꓗꓪ ꓣꓳ ꓟꓸ ꓟꓲ ꓚ ꓟ ꓗꓪ ꓠꓲꓹ ꓔꓱꓹ ꓠꓲꓹ ꓓꓰˍ ꓟ ꓠꓲꓹ ꓟ ꓗꓪ ꓐꓰ ꓣꓳ ꓔꓯ ꓔꓳꓹ ꓢꓴ ꓐꓴ ꓡꓰ ꓣꓳ ꓔꓯ ꓛ ꓖꓴ ꓧꓪ ꓟꓶ ꓟꓽ ꓓ ꓠ ꓞꓲ ꓔꓱꓹ ꓥꓳꓽ ꓢꓸ ꓕꓱ ꓠꓯꓹ ꓡꓳ ꓐꓰ ꓣꓳ ꓔꓯ ꓟꓸ ꓖꓶ ꓔ ꓡꓳ꓿ ꓫꓬꓹ ꓧꓪ ꓤ ꓐꓴ ꓝꓲ ꓓꓴ ꓒꓳ-ꓡꓳ ꓠꓬ ꓕꓲ-ꓔꓳ ꓔꓯ ꓮ ꓡꓲ ꓗꓹ ꓠꓬꓲ ꓔꓱꓹ ꓚꓵˍ ꓟ ꓟꓸ ꓟꓲ ꓔꓯ ꓪꓽˍ ꓟ ꓟꓸ ꓟꓲ ꓟꓸ ꓚ ꓐꓰ ꓐꓯ ꓔ ꓡ ꓐꓯˍ ꓟ ꓔꓯ ꓣꓳ ꓜꓽ ꓜꓲꓼ ꓡꓰ ꓠꓹ ꓟ ꓕꓲ-ꓔꓳ ꓕꓶ ꓶ ꓕꓲ ꓕꓱ ꓗꓪ ꓚꓱꓹ ꓬꓲꓼ ꓙꓰ ꓢꓲ ꓠꓬꓲ ꓡꓳꓸ ꓠ ꓗꓹ ꓡꓳ꓿ ꓖꓳ ꓚꓲ ꓔꓳ ꓪ ꓝꓲ ꓓꓴ ꓒꓳ-ꓡꓳ ꓡꓰ ꓟꓽ ꓔꓱꓹ ꓟ ꓟꓸ ꓟꓲ ꓟꓸ ꓢꓴ ꓐꓴ ꓙ ꓖꓴ ꓟꓸ ꓖꓶ ꓔ꓿ ꓟꓽ ꓔꓱꓹ ꓟ ꓟꓸ ꓟꓲ ꓟꓸ ꓢꓴ ꓐꓴ ꓠꓬ ꓬꓲ ꓪꓽ ꓟꓸ ꓟ ꓟꓸ ꓟꓲ ꓥ ꓟꓲ ꓟꓽ ꓔꓱꓹ꓾ ꓔꓱꓹ ꓚꓵˍ ꓟ ꓪꓴ-ꓢ ꓐꓯ ꓘꓶ ꓔꓯ ꓟꓽ ꓧꓳ꓿ ꓝꓮꓲ ꓠꓬ ꓬꓲ ꓪꓽ ꓞꓳ ꓙꓳ ꓚꓱꓹ ꓥ ꓟꓲ ꓔꓱꓹ ꓚꓵˍ ꓟ ꓪꓴ-ꓢ ꓐꓯ ꓘꓶ ꓔꓯ ꓟꓽ ꓧꓳ ꓟ ꓔꓯ ꓡꓳꓸ ꓟꓳ ꓓ꓿ 16 ꓝꓲꓸ ꓗꓪ ꓡꓳꓸ ꓠꓬꓲ ꓠꓬ ꓡꓰ ꓐꓯ ꓔ ꓐꓯ ꓠꓬ ꓬꓲ ꓪꓽ ꓠꓬ ꓟꓷꓽ ꓠꓷꓹ ꓗꓪ ꓐꓰ ꓪꓴ-ꓢ ꓔꓯ ꓢꓷꓸˍ ꓡꓳ ꓐꓯ ꓥ ꓟꓲ ꓬꓲ ꓪꓽ ꓞꓳ ꓙꓳ ꓣꓱꓽ ꓬꓰˍ ꓟ ꓗꓪ ꓐꓰ ꓪꓴ-ꓢ ꓔꓯ ꓟꓽ ꓢꓷꓸ ꓢꓴ ꓥ ꓟ ꓡꓳꓸ ꓟꓳꓻ ꓓꓻˍ ꓡꓳ ꓐꓰ ꓣꓳ ꓔꓯ ꓟꓸ ꓖꓶ ꓔ ꓡꓳ꓿ ꓖꓳ ꓡꓱ ꓠꓬꓲ ꓖꓳ ꓕꓲ ꓜꓴꓻ ꓟ ꓠꓬ ꓙꓲˍ ꓟ ꓟꓵꓽ ꓗꓪ ꓮꓸ ꓫꓵ ꓥ ꓟꓲ ꓙꓲ ꓖꓴ ꓣꓱꓽ ꓬꓯꓼ ꓖꓴ ꓟꓽ ꓙꓳ ꓟ ꓡ ꓞꓳ ꓥ ꓡꓳ ꓐꓰ ꓟꓸ ꓖꓶ ꓔ ꓡꓳ꓿ ꓖꓳ ꓡꓱ ꓠꓬꓲ ꓝꓲ ꓓꓴ ꓒꓳ-ꓡꓳ ꓡꓰ ꓕꓲ-ꓔꓳ ꓔꓯ ꓕꓲ-ꓔꓳ ꓠꓴ ꓠꓬ ꓖꓳ ꓟꓽ ꓔꓱꓹ ꓟ ꓟꓸ ꓟꓲ ꓟꓸ ꓢꓴ ꓡꓰ ꓐꓰ ꓬꓰ ꓟꓽ ꓓ꓿ ꓬꓲ ꓪꓽ ꓡꓰ ꓐꓰ ꓟꓽ ꓔꓱꓹ ꓟ ꓟꓸ ꓟꓲ ꓟꓸ ꓟꓽ ꓓ꓿ ꓬꓲ ꓪꓽ ꓡꓰ ꓐꓰ ꓔꓱꓹ ꓚꓵˍ ꓟ ꓟꓸ ꓟꓲ ꓔꓯ ꓟꓽ ꓧꓳꓹ ꓟ ꓟꓸ ꓞꓳ ꓙꓳ ꓚꓱꓹ ꓗꓪ ꓞꓳ ꓙꓳ ꓟꓽ ꓓ꓿ ꓠꓴ ꓚꓲ ꓛꓬ ꓠꓬ ꓔꓱꓹ ꓚꓵˍ ꓟ ꓟꓸ ꓟꓲ ꓔꓯ ꓟꓸ ꓢꓲ ꓠꓬꓲ ꓔꓱꓹ ꓚꓵˍ ꓟ ꓟꓸ ꓟꓲ ꓠꓯꓸꓼ ꓗꓪ ꓞꓳ ꓙꓳˍ ꓟ ꓡꓰ ꓟꓽ ꓞꓲ꓿ ꓘꓴ ꓜꓲ ꓞꓳ ꓮꓽ ꓐꓽˍ ꓟ ꓬꓲꓼ ꓤ ꓠꓬꓲ ꓤ ꓐꓴ ꓮꓽ ꓙꓵ ꓢꓴ ꓔꓯ ꓥ ꓟꓲ ꓔꓱꓹ ꓚꓵˍ ꓟ ꓟꓸ ꓟꓲ ꓠꓯꓸꓼ ꓗꓪ ꓞꓳ ꓫꓱꓽ ꓗꓴꓸ ꓠꓹ ꓟ ꓬꓲ ꓪꓽ ꓔꓯ ꓟꓸ ꓖꓶ ꓠ ꓗꓹ ꓡꓳ ꓐꓰ ꓝꓲ ꓓꓴ ꓒꓳ-ꓡꓳ ꓡꓰ ꓕꓲ-ꓔꓳ ꓔꓯ ꓕꓵꓼ ꓪꓽ ꓖꓶˍ ꓟ ꓥ ꓡꓳ꓿ ꓝꓮꓲ ꓠꓬ ꓕꓱ ꓡꓱ ꓔꓱꓹ ꓚꓵˍ ꓟ ꓟꓸ ꓟꓲ ꓠꓯꓸꓼ ꓗꓪ ꓞꓳ ꓫꓱꓽ ꓗꓴꓸ ꓠꓹ ꓟ ꓟꓸ ꓖꓶˍ ꓟ ꓗꓪ ꓠꓬ ꓠꓲꓹ ꓪꓴꓽ ꓪꓴ ꓡꓰ ꓟꓸ ꓠ ꓗꓹ ꓡꓳ ꓐꓰ 15 ꓝꓲꓸ ꓗꓪ 2 ꓕꓱ 15 ꓝꓲꓸ ꓗꓪ ꓝꓲ ꓓꓴ ꓒꓳ-ꓡꓳ ꓡꓰ ꓐꓯ ꓖꓶ ꓔ ꓡꓳ꓿ ꓮ ꓡꓲ ꓗꓹ ꓠꓬꓲ ꓠꓲꓹ ꓪꓴꓽ ꓪꓴ ꓡꓰ ꓟꓸ ꓠ ꓗꓹ ꓡ꓾ ꓙꓵꓽ ꓪ ꓙꓳ ꓙꓳ ꓡꓰ ꓟꓸ ꓠ ꓗꓹ ꓡ ꓐꓯ ꓠꓬ ꓔꓱꓹ ꓚꓵˍ ꓟ ꓟꓸ ꓟꓲ ꓠꓯꓸꓼ ꓗꓪ ꓞꓳ ꓙꓳ ꓠꓹ ꓟ ꓟꓸ ꓖꓶ ꓠꓹ ꓟ ꓣꓳ ꓔꓯ ꓙꓵꓽ ꓪ ꓖꓶ ꓔ ꓢꓴ꓾ ꓣꓳ ꓔꓯ ꓕꓵꓼ ꓪ ꓖꓶ ꓔ ꓢꓴ ꓠꓬ ꓪꓴ-ꓢ ꓥ ꓡꓳ꓿ ꓫꓵꓽ ꓪ ꓡ ꓐꓳ ꓬꓲ ꓡꓰ ꓣꓳ ꓔꓯ ꓕꓱ ꓡꓱ ꓟꓸ ꓐꓰ ꓐꓯ ꓔ ꓟ ꓑꓳꓸ ꓓꓴ ꓠꓬꓲ ꓣꓳ ꓠꓬ ꓔꓱꓹ ꓚꓵˍ ꓟ ꓟꓸ ꓟꓲ ꓔꓯ ꓪꓽˍ ꓟ ꓗꓪ ꓞꓳ ꓙꓳ ꓗꓴꓸ ꓠꓹ ꓟ ꓢꓲ ꓤ ꓐꓴ ꓔꓯ ꓟꓸ ꓖꓶ ꓕꓯ ꓠꓲꓹ ꓪꓴꓽ ꓪꓴ ꓡꓰ ꓟꓸ ꓖꓶ꓾ ꓠꓲꓹ ꓪꓴꓽ ꓪꓴ ꓡꓰ ꓘꓶꓸ ꓖꓶ꓾ ꓠꓲꓹ ꓪꓴꓽ ꓪꓴ ꓡꓰ ꓬꓲꓼ ꓠꓬꓲꓸ ꓖꓶ ꓕꓱ ꓡꓱ ꓬꓰ ꓠ ꓗꓹ ꓡꓳ꓿ ꓖꓳ ꓟ ꓔꓯ ꓟꓽ ꓧꓳꓹ ꓧꓳꓹ ꓞꓳ ꓙꓳ ꓢꓴ ꓐꓴ ꓔꓯ ꓠꓬ ꓙꓵꓽ ꓪ ꓙꓳ ꓙꓳ ꓡꓰ ꓕꓼ ꓕꓱ ꓡꓱ ꓬꓰ ꓠ ꓗꓹ ꓡꓳ꓿ ꓣꓳ ꓔꓱꓹ ꓚꓵˍ ꓟ ꓗꓪ ꓐꓰ ꓟꓸ ꓠꓬ ꓔꓱꓹ ꓚꓵˍ ꓟ ꓟꓸ ꓟꓲ ꓔꓯ ꓧꓳꓽˍ ꓟ ꓔꓯ ꓣꓳ ꓠꓲꓹ ꓪꓴꓽ ꓪꓴ ꓡꓰ ꓟꓸ ꓠꓬ ꓣꓳ ꓔꓯ ꓢꓴ ꓡꓰ ꓟꓳꓻ ꓟꓽ ꓟꓵ ꓟꓽ ꓗꓷ ꓡꓰ ꓫꓵꓽ ꓧꓪ ꓤ ꓐꓴ꓿ ꓞꓳ ꓟꓳ ꓒ ꓐꓴ ꓠꓬ ꓡꓰ ꓐꓰ ꓞꓳ ꓙꓳ ꓠꓬ ꓡ꓿ ꓕꓲ-ꓔꓳ ꓕꓶ 2 ꓕꓱ 2 ꓝꓲꓸ ꓗꓪ ꓞꓳ ꓟꓳ ꓒ ꓐꓴ ꓐꓯˍ ꓟ ꓠꓬ 60 ꓘꓳꓼ ꓕꓯꓽ ꓢꓲ ꓟ ꓜꓻ ꓬꓰ ꓢꓴ ꓔꓯ ꓐꓯˍ ꓡꓳ꓿ ꓖꓳ ꓡꓱ ꓥ ꓟꓲ ꓫꓵꓽ ꓧꓪ ꓤ ꓐꓴ ꓥꓪ ꓠꓴ ꓪꓽ ꓔꓯ ꓕꓲ ꓫꓵꓽ ꓬꓲꓼ ꓠꓬꓲꓸ ꓖꓶˍ ꓠꓬꓲ ꓧꓪꓽ ꓒꓴ ꓒ ꓐꓴ ꓔꓯ ꓠꓬ ꓧꓪꓽ ꓒꓴ ꓒ ꓧꓪꓽ ꓒꓴ ꓟ ꓐꓴ ꓔꓯ 60 ꓘꓳꓼ ꓜꓻ ꓬꓰ ꓥ ꓟꓲ ꓬꓲ ꓪꓽ ꓔꓯ ꓞꓳ ꓟꓳ ꓒ ꓞꓳ ꓟꓳ ꓟ ꓐꓰ ꓮ ꓕꓯ ꓕꓽ ꓘꓴ ꓪ ꓡꓰ ꓝꓲ꓿ ꓮ ꓡꓲ ꓗꓹ ꓠꓬꓲ ꓥ ꓡ ꓐꓯ ꓠꓬ ꓬꓲ ꓪꓽ ꓠꓬ ꓬꓲ ꓪꓽ ꓠꓽ ꓬꓲ ꓪꓽ 70 ꓘꓳꓼ ꓜꓻ ꓬꓰ ꓥ ꓟꓲ ꓬꓲ ꓪꓽ ꓚꓲ ꓛꓬ ꓬꓲ ꓪꓽ ꓥꓪ ꓠꓬ old man, old woman ꓞꓳ ꓟꓳ ꓒ ꓞꓳ ꓟꓳ ꓟ ꓥ ꓡꓳ ꓐꓰ ꓟꓽ ꓐꓯ ꓠꓬꓲ ꓬꓲ ꓪꓽ ꓠꓬ I am getting old. ꓥꓪ ꓠꓬ ꓟꓳꓽ ꓡ ꓔꓬ ꓐꓰ ꓡꓰ ꓐꓯ ꓠꓬꓲ ꓥꓪ ꓠꓬꓲ ꓬꓲ ꓪꓽ ꓔꓯ ꓠꓽ 60 ꓘꓳꓼ ꓜꓻ ꓬꓰ ꓥ ꓐꓰ ꓞꓳ ꓟꓳ ꓒ ꓞꓳ ꓟꓳ ꓟ ꓕꓽ ꓘꓴ ꓪ ꓡꓰ ꓝꓲ ꓥ꓿ ꓐꓬꓽ ꓒꓱ ꓪ ꓢꓲ ꓗꓸ ꓓ ꓧꓪꓸ ꓗꓸ ꓖꓶ ꓟ ꓫꓱ ꓫꓱ ꓗꓷ ꓡꓰ ꓥꓳ꓿ ꓣꓳ ꓡꓲ ꓢꓴ ꓠꓬ ꓕꓲ ꓐꓱ ꓢꓴ ꓠꓬ 50 ꓘꓳꓼ ꓜꓻ ꓬꓰ ꓕꓯ ꓡꓰ ꓥꓪ ꓠꓬ ꓞꓳ ꓟꓳꓽ ꓗꓷ ꓡꓳ ꓟꓳꓽ ꓡꓳ ꓐꓰ ꓐꓯ ꓔꓯ ꓫꓵꓽ ꓠꓬ ꓙꓳ꓿ ꓖꓳ ꓡꓱ ꓠꓬꓲ ꓣꓳ ꓡꓲ ꓢꓴ ꓐꓴ ꓔꓯ ꓠꓬ ꓞꓳ ꓞꓲ ꓘꓳꓼ ꓙ ꓡꓰ ꓢꓴ ꓔꓯ ꓞꓳ ꓟꓳꓽ ꓒ ꓞꓳ ꓟꓳꓽ ꓟ ꓐꓯ ꓠꓬ ꓮ ꓡꓲ ꓟꓽ ꓗꓹ ꓓꓴ ꓐꓰ ꓓꓵꓽ ꓙ꓿ ꓠꓬ ꓞꓳ ꓞꓲ ꓘꓳꓼ ꓙ ꓙꓰ ꓟ ꓞꓲ ꓟꓳꓻ ꓟ ꓙꓲ-ꓢꓴ ꓢꓲ ꓤ ꓐꓴ꓾ ꓞꓲ ꓟꓳꓻ ꓟ ꓮꓽ ꓐ ꓫꓵ ꓐꓴ꓾ ꓪꓴ-ꓢ ꓠꓬ ꓠꓴ ꓪꓽ ꓔꓯ ꓮ ꓡꓲ ꓠꓬꓲ ꓝꓲ ꓠꓬꓲ ꓫꓵˍ ꓟ ꓔꓯ ꓠ ꓠꓹ ꓔ꓾ ꓮ ꓡꓲ ꓞꓳ ꓜꓴ ꓝꓲ ꓠꓬꓲ ꓫꓵˍ ꓟ ꓔꓯ ꓠ ꓠꓹ ꓔ꓿ ꓕꓲ-ꓔꓳ 2 ꓕꓱ 2 ꓝꓲꓸ ꓗꓪ ꓪꓴ-ꓢ ꓠꓬ ꓠꓴ ꓪꓽ ꓔꓯ ꓚꓬꓹ ꓜꓳꓽ ꓗꓴꓸ ꓢꓴˍ ꓐꓰ ꓠꓲꓹ ꓔꓱꓹ ꓠꓲꓹ ꓓꓰ ꓢꓴˍ ꓐꓰ ꓞꓳ ꓢꓲꓽ ꓐꓰ ꓙꓵꓻ ꓠꓲꓹ ꓐꓰ ꓠꓵ ꓠꓲꓹ ꓐꓰ ꓜꓲꓽ ꓘꓴ ꓠꓲꓹ ꓗꓪ ꓓꓰ ꓖꓴ ꓟꓽ ꓙꓳ ꓢꓴ ꓬꓰ ꓐꓰ ꓠꓴ ꓪꓽ ꓔꓯ ꓕꓵꓼ ꓪ ꓖꓶ ꓔ ꓡꓳ꓿ ꓞꓲ ꓟꓳꓻˍ ꓟ ꓤ ꓟꓶ ꓤ ꓐꓴ ꓔꓯ ꓠꓬ ꓝꓲ ꓓꓴ ꓒꓳ-ꓡꓳ ꓡꓰ ꓮ ꓡꓲ ꓐꓰ ꓕꓵꓼ ꓪ ꓖꓶ ꓔ꓿ ꓞꓲ ꓟꓳꓻˍ ꓟ ꓮ ꓟ ꓫꓵ ꓐꓴ ꓪꓴ-ꓢ ꓡꓰ ꓠꓴ ꓪꓽ ꓔꓯ ꓕꓵꓼ ꓪ ꓖꓶ ꓔ ꓟ ꓟꓸ ꓟꓲ ꓔꓯ ꓠ ꓠꓹ ꓔ꓿ ꓕꓲ-ꓔꓳ 2 ꓕꓱ 3 ꓝꓲꓸ ꓗꓪ ꓐꓰ 5 ꓝꓲꓸ ꓗꓪ ꓪꓴ-ꓢ ꓠꓬ ꓠꓴ ꓪꓽ ꓔꓯ ꓕꓱ ꓡꓱ ꓬꓰ ꓠꓹ ꓟ ꓕꓵꓼ ꓪ ꓖꓶ ꓔ ꓡꓳ꓿ ꓒꓵꓽ ꓒꓵꓽ ꓡꓰ ꓞꓳ ꓙꓳ ꓝꓲ ꓠꓲꓹ ꓫꓵˍ ꓠꓴ ꓪꓽ ꓔꓯ ꓚꓬꓼ ꓡꓯꓼ ꓢꓴ ꓐꓰ ꓜꓲ ꓒꓶꓽ ꓚꓳ ꓟ ꓬꓰ ꓝꓲ ꓠꓲꓹ ꓟꓽ ꓫꓵ꓿ ꓝꓮꓲ ꓠꓬ ꓪꓴ-ꓢ ꓠꓬ ꓠꓴ ꓪꓽ ꓔꓯ ꓞꓲꓼ ꓣꓳˍ ꓟ ꓤ ꓟꓶ ꓤ ꓐꓴ ꓔꓯ ꓤ ꓖꓴ ꓔꓯ ꓠꓲꓹ ꓠꓵ ꓢꓴ꓾ ꓤ ꓠꓱ ꓔꓯ ꓠꓲꓹ ꓠꓵ ꓢꓴ꓾ ꓞꓳ ꓢꓲꓽ ꓢꓲꓽ ꓫꓬ ꓢꓴ꓾ ꓦꓲ ꓟꓱꓽ ꓣꓱꓽ ꓢꓴ꓾ ꓠꓲꓹ ꓟ ꓙꓲ ꓢꓴ꓾ ꓚꓲ ꓛꓬ ꓤ ꓖꓴ ꓙꓵꓽˍ ꓟ ꓔꓯ ꓞꓳ ꓢꓴ ꓬꓰ ꓠꓹ ꓟ ꓟꓸ ꓖꓶ ꓢꓴ ꓬꓰ ꓝꓲ ꓠꓲꓹ ꓫꓵˍ ꓡꓳ꓿ ꓮ ꓟ ꓐꓴ ꓕꓱ ꓛꓲ ꓔꓳ ꓪ ꓠꓴ ꓪꓽ ꓔꓯ ꓞꓲꓼ ꓣꓳˍ ꓟ ꓤ ꓟꓶ ꓤ ꓐꓴ ꓔꓯ ꓟꓸ ꓖꓶ ꓐꓯˍ ꓟ ꓠꓬ ꓢꓲꓽ ꓫꓬ ꓕꓳ ꓶ ꓔꓯꓹ ꓡ ꓐꓳ ꓗꓸ ꓔꓯꓹ ꓡ ꓤ ꓟꓶ ꓤ ꓟꓬꓹ ꓧꓳꓽ ꓜꓲꓼ ꓡ ꓦꓲ ꓠꓬꓲ ꓬꓲ ꓪꓽ ꓔꓯ ꓟꓸ ꓖꓶ ꓐꓰ ꓐꓯˍ ꓟ ꓟꓽ ꓥ꓿ ꓠꓴ ꓪꓽ ꓙꓲˍ ꓟ ꓬꓲˍ ꓟ ꓗꓪ ꓐꓰ ꓬꓲ ꓪꓽ ꓔꓯ ꓔꓯꓺ ꓢꓳ ꓓꓴ ꓟꓸ ꓖꓶ ꓐꓰ ꓐꓯˍ ꓟ ꓥ ꓡꓳ꓿ ꓠꓴ ꓪꓽ ꓫꓸ ꓕꓱˍ ꓟ꓾ ꓠꓴ ꓪꓽ ꓣꓱꓽ ꓬꓰˍ ꓟ꓾ ꓠꓴ ꓪꓽ ꓓꓵꓽ ꓙˍ ꓟ ꓮꓽ ꓙꓵ ꓗꓪ ꓪꓴ-ꓢ ꓡꓰ ꓠꓴ ꓪꓽ ꓔꓯ ꓞꓳ ꓫꓱꓽ ꓝꓲ ꓠꓲꓹ ꓫꓵˍ ꓟ ꓠꓯꓸꓼ ꓗꓪ꓾ ꓠꓲꓹ ꓒꓵꓽ ꓠꓲꓹ ꓡꓱ ꓝꓲ ꓠꓲꓹ ꓫꓵˍ ꓟ ꓠꓯꓸꓼ ꓗꓪ ꓠꓴ ꓪꓽ ꓞꓳ ꓫꓱꓽ ꓫꓸ ꓔꓬ ꓥꓳ ꓐꓳ ꓐꓯ ꓠꓬ꓾ ꓠꓴ ꓪꓽ ꓠꓬ ꓞꓲꓼ ꓣꓳˍ ꓟ꓾ ꓠꓴ ꓪꓽ ꓠꓯꓸꓼ ꓗꓪ ꓞꓲꓼ ꓣꓳˍ ꓟ ꓤ ꓟꓶ ꓤ ꓐꓴ ꓐꓱ ꓶ꓾ ꓮ ꓟ ꓫꓵꓽ ꓐꓴ ꓐꓱ ꓶ ꓙꓲˍ ꓟ ꓔꓯꓺ ꓢꓴ ꓓꓴ ꓒꓬꓱꓼ ꓡ ꓥꓳ꓿ ꓖꓳ ꓡꓱ ꓠꓬ ꓠꓴ ꓪꓽ ꓠꓬ ꓬꓲ ꓪꓽ ꓔꓯ ꓟꓸ ꓖꓶ ꓢꓴ ꓒꓬꓱꓼ ꓡ ꓥꓳ꓿ ꓟꓬꓱꓽ ꓕꓱ ꓟ ꓔꓯ ꓠꓬ ꓘꓴ ꓜꓲ ꓞꓳ ꓟꓸ ꓒ꓾ ꓘꓴ ꓜꓲ ꓞꓳ ꓟꓬꓱꓽ ꓡꓳꓸ ꓒ ꓐꓴ ꓬꓰ ꓟꓽ ꓠ꓿ ꓮ ꓡꓲ ꓗꓹ ꓬꓲ ꓪꓽ ꓠꓬ ꓞꓳ꓾ ꓬꓲ ꓪꓽ ꓠꓬ ꓤ ꓟꓶ ꓤ ꓟꓽ ꓥ꓾ ꓬꓲ ꓪꓽ ꓠꓬ ꓞꓳ ꓑ ꓤ ꓥ ꓡꓳ꓿ ꓬꓲ ꓪꓽ ꓠꓬ ꓤ ꓟꓶ ꓤ ꓮ ꓟ ꓫꓵꓽ ꓐꓴ ꓔꓯ ꓠꓴ ꓪꓽ ꓠꓬ ꓕꓱ ꓡꓱ ꓞꓳ ꓜꓳ ꓠ ꓗꓹ ꓡꓳ꓾ ꓖꓳ ꓡꓱ ꓞꓳ ꓜꓳ ꓠ ꓗꓹ ꓡꓳ ꓐꓰ ꓠꓬ ꓟꓸ ꓖꓶ ꓗꓪ ꓥꓳ꓿ ꓖꓳ ꓡꓱ ꓥ ꓟꓲ ꓬꓲ ꓪꓽ ꓣꓱꓽ ꓬꓰˍ ꓟ ꓗꓪ ꓐꓰ ꓟꓸ ꓖꓶ ꓟꓽ ꓠ꓿ ꓖꓳ ꓡꓱ ꓠꓬꓲ ꓮ ꓟ ꓐꓴ ꓪꓴ-ꓢ ꓡꓰ ꓠꓴ ꓪꓽ ꓔꓯ ꓟꓬꓱꓽ ꓓꓽ ꓟ ꓮꓽ ꓘꓶꓸ ꓬꓰ ꓚꓬꓹ ꓟ ꓟꓬꓱꓽ ꓕꓱ ꓟ ꓖꓶ ꓔ ꓡꓳ꓿ ꓠꓴ ꓪꓽ ꓮ ꓟꓲꓽ ꓐꓴ ꓔꓯ ꓙꓲˍ ꓟ ꓔꓯ ꓢꓴ ꓓꓴ ꓬꓰ ꓟꓳꓸ ꓖꓶˍ ꓟ ꓡꓰ ꓟꓽ ꓞꓲ꓾ ꓟꓸ ꓖꓶˍ ꓟ ꓡꓰ ꓟꓽ ꓞꓲ꓾ ꓠꓴ ꓪꓽ ꓖꓽ ꓡꓯꓼ ꓖꓽ ꓜꓲ ꓗꓪ ꓔꓬ ꓟ꓾ ꓠꓴ ꓪꓽ ꓘꓴ ꓜꓲ ꓞꓳ ꓗꓪ ꓔꓬ ꓟ ꓮ ꓟ ꓫꓵꓽ ꓐꓴ ꓔꓯ ꓪꓴ-ꓢ ꓠꓲꓹ ꓡꓶꓽ ꓠꓲꓹ ꓒꓴˍ ꓟ ꓠꓯꓸꓼ ꓗꓪ ꓞꓳ ꓙꓳ ꓫꓸ ꓔꓬ ꓢꓲ ꓠꓬꓲ ꓪꓴ-ꓢ ꓠꓲꓹ ꓡꓶꓽ ꓠꓲꓹ ꓒꓴˍ ꓟ ꓦꓲ ꓘꓴꓽ ꓔꓯ ꓕꓵꓼ ꓠꓹ ꓟ ꓛꓵꓽ ꓔꓴ ꓪꓴꓽ ꓟꓳꓻ ꓡ ꓝꓲ ꓠꓹ ꓟ ꓫꓬꓼ ꓕꓵꓼ ꓠꓹ ꓟ ꓪꓴ-ꓢ ꓡꓰ ꓕꓱ ꓡꓱ ꓒꓱꓼ ꓡ ꓠꓹ ꓟ ꓐꓱ ꓶ ꓬꓲ ꓪꓽ ꓔꓯ ꓔꓯ ꓢꓳ ꓓꓴ ꓬꓰ ꓟꓳꓸ ꓖꓶ ꓠꓹ ꓟ ꓟꓸ ꓖꓶ ꓠꓹ ꓟ ꓠꓴ ꓪꓽ ꓔꓯ ꓪꓴ-ꓢ ꓡꓰ ꓡꓯꓼ ꓙꓱ ꓔ ꓡꓳ꓿ ꓖꓳ ꓡꓱ ꓠꓬꓲ ꓢꓲ ꓒꓽ ꓪꓴ-ꓢ ꓡꓰ ꓠꓴ ꓪꓽ ꓔꓯ ꓬꓲ ꓦꓲ ꓗꓪ ꓧꓳꓽ ꓔꓯꓹ ꓬꓲꓼ ꓙꓬ ꓕꓲ ꓠꓬꓲ ꓗꓪ ꓞꓲ ꓟꓱꓽ ꓕꓱ ꓟ ꓔꓯ ꓟꓬꓱ ꓓꓳꓽ ꓙꓳ ꓙꓳ ꓡꓰ ꓬꓰ ꓓꓳ ꓡꓰ ꓝꓲ ꓮ ꓟ ꓐꓴ꓿ ꓞꓲꓼ ꓣꓳˍ ꓟ ꓤ ꓟꓶ ꓤ ꓐꓴ ꓔꓯ ꓠꓬ ꓮ ꓡꓲ ꓟꓸ ꓖꓶ ꓔ꓿ ꓠꓴ ꓪꓽ ꓠꓬ ꓮ ꓡꓲ ꓞꓳ ꓣꓳ ꓠ ꓗꓹ꓿ ꓞꓲꓼ ꓣꓳˍ ꓟ ꓤ ꓟꓶ ꓤ ꓐꓴ ꓐꓯˍ ꓟ ꓠꓬ 15 ꓘꓳꓼ ꓗꓪ ꓐꓰ ꓗꓪ 40 ꓘꓳꓼ ꓠꓬꓲ ꓗꓷ ꓝꓲˍ ꓢꓴ ꓔꓯ ꓐꓯˍ ꓟ ꓥ ꓡꓳ꓿ ꓞꓲꓼ ꓣꓳˍ ꓟ ꓤ ꓟꓶ ꓤ ꓐꓴ ꓠꓴ ꓪꓽ ꓔꓯ ꓪꓴ-ꓢ ꓡꓰ ꓮ ꓡꓲ ꓞꓳ ꓣꓳ ꓝꓲ ꓠꓬꓲ ꓫꓵˍ ꓟ ꓔꓯ ꓠ ꓠꓹ ꓔ꓿ 4 ꓝꓲꓸ ꓐꓰ 5 ꓝꓲꓸ ꓗꓪ ꓐꓶꓽ ꓞꓳ ꓐꓴ ꓪꓴ-ꓢ ꓐꓯ ꓘꓶ ꓔꓯ ꓟꓽ ꓐꓯ ꓟꓽ ꓐꓯ ꓒꓬꓹ ꓠꓹ ꓟ ꓪꓴ-ꓢ ꓠꓬ ꓠꓴ ꓪꓽ ꓔꓯ ꓤ ꓖꓴ ꓔꓯ ꓠꓲꓹ ꓠꓵ ꓢꓴ꓾ ꓤ ꓠꓱ ꓔꓯ ꓠꓲꓹ ꓠꓵ ꓢꓴ꓾ ꓞꓳ ꓢꓲꓽ ꓢꓲꓽ ꓫꓬ ꓢꓴ꓾ ꓦꓲ ꓟꓱꓽ ꓣꓱꓽ ꓢꓴ꓾ ꓠꓲꓹ ꓟ ꓙꓰ ꓢꓴ꓾ ꓚꓲ ꓛꓬ ꓤ ꓖꓴ ꓙꓵꓽˍ ꓟ ꓔꓯ ꓞꓳ ꓢꓴ ꓬꓰ ꓝꓲ ꓠꓬꓲ ꓫꓸ ꓡꓳ꓿ ꓞꓲꓼ ꓣꓳˍ ꓟ ꓤ ꓟꓶ ꓤ ꓐꓴ ꓕꓱ ꓕꓲ ꓣꓳ ꓠꓴ ꓪꓽ ꓔꓯ ꓦꓲ ꓟꓱꓽ ꓣꓱꓽ ꓢꓴ ꓬꓰ ꓝꓲ ꓠꓬꓲ ꓫꓸ ꓡꓳ ꓐꓯˍ ꓟ ꓠꓬ ꓦꓲ ꓠꓬꓲ ꓫꓵꓸ ꓟ ꓪ ꓙꓰ ꓢꓲ ꓠꓬꓲ ꓒꓴ ꓤ ꓫꓵ ꓤ ꓧꓪ ꓙꓰ ꓟꓽ ꓓ ꓐꓯˍ ꓟ ꓟꓽ ꓥ꓿ ꓠꓴ ꓪꓽ ꓔꓯ ꓦꓲ ꓟꓱꓽ ꓣꓱꓽ ꓙ ꓡ ꓢꓴ ꓪꓽ ꓤ ꓧꓪ ꓟꓽ ꓓ ꓐꓯˍ ꓟ ꓟꓲ ꓟꓽ ꓥ꓿ ꓠꓴ ꓪꓽ ꓓꓽ ꓪꓴꓸ ꓗꓷ ꓔ ꓠꓹ ꓟ ꓟꓬꓱꓽ ꓠꓬ ꓠꓴ ꓪꓽ ꓦꓲ ꓘꓴꓽ ꓔꓯ ꓪꓴ-ꓢ ꓟꓲꓽ ꓙꓬ ꓞꓳ ꓤ ꓟꓲꓽ ꓙꓬ ꓗꓪ ꓠꓵꓻ ꓠꓲꓹ ꓙꓵꓻ ꓠꓲꓹ ꓐꓰ ꓗꓹ ꓛꓲ ꓠꓲꓹ ꓠꓯꓸꓼ ꓗꓪ ꓪꓴꓽ ꓟꓳꓻ ꓡ ꓠ ꓞꓲ ꓖꓳ ꓟ ꓔꓯ ꓓꓽ ꓪꓴꓸ ꓗꓷ ꓔ ꓢꓲ ꓠꓬꓲ ꓦꓲ ꓘꓴꓽ ꓔꓯ ꓪꓴꓽ ꓟꓳꓻ ꓡ ꓠꓹ ꓟ ꓫꓬꓼ ꓕꓵꓼ ꓢꓴ ꓮ ꓟ ꓫꓵꓽ ꓐꓴ ꓬꓰ ꓦꓲ ꓢꓲ ꓟ ꓐꓴ ꓬꓰ ꓐꓰ ꓪꓴ-ꓢ ꓡꓰ ꓠꓴ ꓪꓽ ꓔꓯ ꓕꓵꓼ ꓪ ꓖꓶ ꓔ ꓟ ꓥ ꓡꓳ꓿ ꓞꓲꓼ ꓣꓳˍ ꓟ ꓞꓳ ꓑ ꓤ ꓐꓴ ꓮ ꓡꓲ ꓞꓳ ꓙꓳ ꓠ ꓗꓹ ꓡꓳ ꓐꓰ ꓟꓸ ꓖꓶ ꓔ ꓡ꓿ ꓞꓲꓼ ꓣꓳˍ ꓟ ꓞꓳ ꓑ ꓤ ꓐꓯˍ ꓟ ꓠꓬ 15 ꓘꓳꓼ ꓗꓪ ꓐꓰ 40 ꓘꓳꓼ ꓠꓬꓲ ꓗꓷ ꓝꓲˍ ꓗꓪ ꓟ ꓥꓪ ꓥ ꓟꓲ ꓚꓬꓴ ꓥꓳ꓿ ꓞꓲꓼ ꓣꓳˍ ꓟ ꓞꓳ ꓑ ꓤ ꓐꓴ ꓪꓴ-ꓢ ꓠꓬ ꓣꓳ ꓔꓯ ꓔꓱꓹ ꓚꓵˍ ꓟ ꓟꓸ ꓟꓲ ꓔꓯ ꓧꓳꓹ ꓡꓰ ꓠ ꓞꓲ ꓮ ꓡꓲ ꓐꓰ ꓞꓳ ꓙꓳ ꓝꓲ ꓠꓬꓲ ꓫꓵˍ꓿ 6 ꓝꓲꓸ ꓗꓪ ꓞꓳ ꓢꓲꓽ ꓬꓰ ꓝꓲ ꓠꓬꓲ ꓫꓵˍ ꓡꓳ꓿ ꓞꓳ ꓟꓳꓽ ꓒ ꓐꓴ ꓞꓳ ꓟꓳꓽ ꓟ ꓐꓴ ꓞꓲꓼ ꓣꓳˍ ꓟ ꓤ ꓟꓶ ꓤ ꓐꓴ ꓔꓯ ꓠꓬ ꓕꓱ ꓡꓱ ꓕꓽ ꓬꓰ ꓖꓳ ꓡꓱ ꓕꓽ ꓬꓰ ꓕꓱ ꓡꓱ ꓬꓰ ꓠ ꓗꓹ ꓡꓳ ꓖꓳ ꓡꓱ ꓬꓰ ꓠ ꓗꓹ ꓡꓳ ꓮꓽ ꓟꓬꓹ ꓟꓸ ꓔ ꓦꓲ ꓠꓬꓲ ꓣꓳ ꓔꓯ ꓠꓬ ꓕꓲ ꓘꓶꓽ ꓞꓳ ꓢꓲꓽ ꓬꓰ ꓐꓰ ꓕꓲ ꓘꓶꓽ ꓟꓸ ꓔ ꓡꓳ ꓐꓰ ꓠꓬꓲ ꓮꓽ ꓘꓶꓸ ꓕꓽ ꓗꓹ ꓛꓲ ꓔꓬ ꓫꓵꓽ ꓧꓪ ꓤ ꓐꓴ꓿ ꓠꓬꓲ ꓤ ꓬꓲ ꓐꓴ ꓞꓳ ꓢꓲꓽ ꓬꓰ ꓐꓯˍ ꓟ ꓟꓸ ꓟꓲ ꓕꓱ ꓟ ꓮꓽ ꓘꓶꓸ ꓠꓯꓸ ꓡꓳ꓿ ꓞꓳ ꓢꓲꓽ ꓬꓰ ꓐꓯˍ ꓟ ꓟꓸ ꓟꓲ ꓕꓱ ꓕꓲ ꓘꓶꓽ ꓟ ꓔꓯ ꓲ-ꓖ-ꓡꓲ ꓥꓳꓽ ꓗꓪ ꓐꓰ ꓢꓯꓼ-ꓢꓲ-ꓐꓳ ꓐꓰ ꓔꓯꓹ ꓡꓳ꓿ ꓢꓯꓼ-ꓢꓲ-ꓐꓳ ꓐꓯˍ ꓟ ꓠꓬ ꓮꓸ ꓫꓵ ꓬꓰˍ ꓥ ꓟꓲ ꓮꓸ ꓫꓵ ꓐꓯˍ ꓥ ꓟꓲ ꓜꓽ ꓗꓴꓸ ꓠꓬꓲ ꓢꓲꓸ ꓠꓬꓲ ꓙꓳ ꓙꓳ ꓡꓰ ꓬꓲ ꓧꓹ ꓓꓵꓽ ꓙꓽ ꓖꓶ ꓗꓸ ꓠꓯꓸ ꓦꓲ ꓠꓬꓲ ꓐꓯˍ ꓟ ꓬꓰˍ ꓟ ꓔꓯ ꓐꓯˍ ꓡꓳ꓿ ꓝꓮꓲ ꓠꓬ ꓞꓳ ꓢꓲꓽ ꓬꓰ ꓐꓯˍ ꓟ ꓔꓯ ꓢꓯꓸ-ꓩ-ꓘꓳ-ꓕꓳ ꓐꓰ ꓟꓲ ꓐꓯ ꓫꓵ ꓡꓳ꓿ ꓢꓯꓸ-ꓩ-ꓘꓳ-ꓕꓳ ꓐꓯˍ ꓟ ꓠꓬ ꓚꓲ ꓛꓬ ꓠꓲꓹ ꓟ ꓔꓯ ꓚꓲ ꓛꓬ ꓙꓵꓽ ꓐ ꓡ ꓟ ꓔꓯ ꓐꓯˍ ꓟ ꓥ ꓡꓳ꓿ ꓥꓳ ꓡꓱ ꓠꓬꓲ ꓠꓲꓹ ꓠꓵˍ ꓟ ꓮ ꓬꓲꓼ ꓐꓴ ꓠꓬꓲ ꓤ ꓐꓴ ꓪꓴ-ꓢ ꓡꓰ ꓣꓳ ꓔꓯ ꓞꓳ ꓢꓲꓽ ꓬꓰ ꓐꓯˍ ꓟ ꓕꓱ ꓟ ꓠꓬ ꓣꓳ ꓤꓲ ꓔꓯ ꓐꓬ ꓡꓰ ꓝꓲˍ ꓟ꓾ ꓣꓳ ꓦꓲ ꓘꓴꓽ ꓔꓯ ꓐꓬ ꓡꓰ ꓝꓲˍ ꓟ꓾ ꓤꓲꓼ ꓡ ꓟ ꓪꓴꓸ ꓡ ꓟ ꓕꓱ ꓡꓱ ꓫꓵꓽ ꓔꓯ ꓟꓽ ꓜꓽ ꓟꓽ ꓓꓳ ꓟꓽ ꓗꓸ ꓟꓽ ꓛꓵꓼ ꓠꓹ ꓟ ꓣꓳ ꓚꓲ ꓛꓬ ꓠꓲꓹ ꓟ ꓔꓯ ꓙꓵꓽˍ ꓟ ꓡꓰ ꓟꓽ ꓞꓲ꓿ ꓝꓮꓲ ꓠꓬ ꓟꓽ ꓢꓲꓽ ꓟꓽ ꓫꓬ ꓟ ꓗꓪ ꓟꓽ ꓞꓳ ꓜꓳ ꓠꓹ ꓟ ꓣꓳ ꓚꓲ ꓛꓬ ꓠꓲꓹ ꓟ ꓔꓯ ꓙꓵꓽˍ ꓟ ꓡꓰ ꓟꓽ ꓞꓲ꓿ ꓲ-ꓔ-ꓠꓯꓼ ꓖꓰ꓾ ꓩꓰ-ꓢꓲ-ꓐꓴ꓾ ꓑꓳꓽ ꓡꓳ꓿ ꓝꓮꓲ ꓠꓬ ꓣꓳ ꓚꓲ ꓛꓬ ꓠꓲꓹ ꓜꓽ ꓐꓴ ꓔꓯ ꓩꓳꓸ ꓕꓳ ꓡ ꓢ ꓟꓶ ꓕꓶꓻ ꓗꓪ ꓐꓰ ꓢꓸ ꓕꓱˍ ꓟ ꓕꓱ ꓡꓱ ꓫꓵꓽ ꓗꓪ ꓥ ꓟꓲ ꓬꓲ ꓙꓵꓹ ꓖꓶ ꓠ ꓗꓹ ꓟ ꓕꓯꓽ ꓫꓵ ꓟꓽ ꓟꓬꓽ ꓡꓰ ꓠꓹ ꓟ ꓣꓳ ꓚꓲ ꓛꓬ ꓠꓲꓹ ꓟ ꓔꓯ ꓙꓵꓽ ꓐ ꓡ ꓠꓹ ꓟ ꓪꓴ-ꓢ ꓡꓰ ꓣꓳ ꓔꓯ ꓟꓸ ꓖꓶ ꓔ ꓟ ꓥ ꓡꓳ꓿ ꓡ ꓞꓳ ꓕꓲ ꓣꓳ ꓟ ꓠꓬ ꓬꓲ ꓙꓵꓹ ꓖꓶ ꓚꓳˍ ꓟ ꓕꓯꓽ ꓫꓵ ꓖꓶ ꓟꓬꓽ ꓡꓰꓳ꓾ ꓬꓲ ꓚꓳˍ ꓟ ꓕꓯꓽ ꓫꓵ ꓬꓲ ꓟꓬꓽ ꓡꓰꓳ ꓐꓯˍ ꓟ ꓔꓯ ꓡꓰ ꓐꓰ ꓢꓷꓸ ꓓ꓿ ꓡ ꓞꓳ ꓖꓳ ꓕꓲ ꓣꓳ ꓟ ꓬꓲ ꓶꓻ ꓙꓳˍ ꓟ ꓔꓯ ꓬꓲ ꓬꓰ ꓟꓽ ꓐ ꓡ꓾ ꓬꓲ ꓬꓰ ꓠ ꓗꓹ ꓟ ꓔꓯ ꓬꓲ ꓬꓰ ꓟꓽ ꓐ ꓡ ꓠ ꓞꓲ ꓗꓷ ꓡꓰ ꓥꓳ ꓐꓳ ꓐꓯ ꓠꓬ ꓡ ꓞꓳ ꓖꓳ ꓕꓲ ꓣꓳ ꓟ ꓠꓬ ꓬꓲ ꓚꓲ ꓛꓬ ꓠꓲꓹ ꓟ ꓔꓯ ꓙꓵꓽ ꓔ ꓢꓲ ꓠꓬꓲ ꓞꓳ ꓢꓲꓽ ꓬꓰ ꓟꓽ ꓐ ꓡ ꓟ ꓡ ꓞꓳ ꓒꓱꓼ ꓡ ꓥꓳ꓿ ꓔꓯ ꓥꓳ ꓐꓯ ꓠꓬ ꓣꓳ ꓕꓶꓻ ꓢꓳ ꓤ ꓕꓲ ꓣꓳ ꓟ ꓠꓬ ꓬꓲ ꓖꓰ ꓩꓰ-ꓢꓲ-ꓐꓴ ꓖꓰ ꓗꓽ ꓠꓯꓹ ꓢ ꓡꓰ ꓟ ꓑꓶꓸ ꓓꓴ ꓠꓬꓲ ꓝꓮꓲ ꓠꓬ ꓬꓲ ꓠꓲꓹ ꓙꓽ ꓔꓯ ꓢꓸ ꓕꓱ ꓟ ꓟꓬꓽ ꓢ ꓡꓰ ꓟ ꓑꓶꓸ ꓓꓴ ꓠꓬꓲ ꓬꓲ ꓕꓶꓻ ꓐꓳ ꓙꓳˍ ꓟ ꓐꓳ ꓟꓽ ꓪ ꓡꓰ꓾ ꓬꓲ ꓕꓶꓻ ꓵ ꓙꓳˍ ꓟ ꓵ ꓟꓽ ꓪ ꓡꓰ꓾ ꓗꓸ ꓠꓯꓸ ꓠꓬ ꓕꓶꓻ ꓘꓳꓽ ꓥ ꓟꓲ ꓛꓰꓻ ꓡꓰ꓿ ꓕꓱ ꓡꓱ ꓥꓳ ꓐꓳ ꓐꓯ ꓠꓬ ꓡ ꓞꓳ ꓕꓲ ꓣꓳ ꓟ ꓠꓬ ꓞꓳ ꓢꓲꓽ ꓟꓽ ꓬꓰ ꓔꓬ꓾ ꓬꓲ ꓚꓲ ꓛꓬ ꓬꓲ ꓠꓲꓹ ꓟ ꓔꓯ ꓟꓽ ꓙꓵꓽ ꓔꓬ꓾ ꓩꓰ-ꓢꓲ-ꓐꓴ ꓝꓮꓲ ꓠꓬ ꓲ-ꓔ-ꓠꓯꓼ ꓖꓰ ꓝꓮꓲ ꓠꓬ ꓬꓲ ꓠꓲꓹ ꓙꓽ ꓕꓱ ꓡꓱ ꓫꓵꓽ ꓡꓰ ꓬꓲ ꓔꓯ ꓙꓵꓽ ꓔꓬ ꓟ ꓬꓲ ꓪꓽ ꓚꓳ ꓑꓸ ꓬꓰ ꓔꓬ ꓟ ꓡ ꓞꓳ ꓒꓱꓼ ꓡ ꓟ ꓥ ꓡꓳ꓿ ꓪꓴ-ꓢ ꓡꓰ ꓣꓳ ꓔꓯ ꓠꓬ ꓢꓲꓽ ꓫꓬ ꓟ ꓦ ꓬꓲ ꓪꓽ ꓠꓬꓲˍ ꓟ ꓗꓪ ꓐꓰ꓾ ꓢꓲꓽ ꓫꓬ ꓟ ꓦ ꓬꓰ ꓜ ꓟ ꓗꓪ ꓐꓰ꓾ ꓟꓽ ꓙꓲ ꓟ ꓗꓪ ꓟꓽ ꓧ ꓟ ꓗꓪ ꓟꓽ ꓬꓰ ꓙꓰ ꓠꓹ ꓟ ꓟꓽ ꓙꓲ ꓠꓹ ꓟ ꓙꓵꓽ ꓔ ꓟ ꓡꓰ ꓟꓽ ꓞꓲ꓿ ꓧ ꓟ ꓙꓲˍ ꓟ ꓔꓯ ꓥ ꓟꓲ ꓬꓰ ꓙꓳˍ ꓟ ꓟꓬ ꓞꓲ꓾ ꓬꓲ ꓙꓵꓹ ꓖꓶ ꓙꓳˍ ꓟ ꓟꓬ ꓞꓲ ꓟꓽ ꓟꓬꓽ ꓡꓰ ꓠꓹ ꓟ ꓣꓳ ꓚꓲ ꓛꓬ ꓶꓻ ꓙꓳˍ ꓟ ꓔꓯ ꓟꓽ ꓬꓰ ꓪ ꓡꓰ ꓠ ꓞꓲ ꓟꓽ ꓗꓷ ꓡꓰ ꓡꓰ ꓠꓹ ꓟ ꓣꓳ ꓚꓲ ꓛꓬ ꓠꓲꓹ ꓟ ꓔꓯ ꓙꓵꓽ ꓔ ꓠꓹ ꓟ ꓣꓳ ꓔꓯ ꓟꓸ ꓖꓶ ꓔ ꓟ ꓥ ꓡꓳ꓿ ꓠꓬꓲ ꓤ ꓐꓴ ꓮ ꓬꓲ ꓐꓴ ꓮ ꓐ ꓟ ꓮ ꓝꓲ ꓠꓬꓲ ꓟ ꓐꓴ ꓞꓳ ꓢꓲꓽ ꓬꓰ ꓐꓯˍ ꓟ ꓕꓱ ꓕꓲ ꓗꓷ ꓟ ꓠꓬ ꓥꓪ ꓠꓴ ꓞꓲꓼ ꓣꓳˍ ꓟ ꓞꓲ ꓥꓪ ꓘꓳꓼ ꓗꓪ ꓐꓰ ꓡꓲ ꓞꓲ ꓘꓳꓼ ꓖꓽ ꓡꓯꓼ ꓖꓽ ꓜꓲ ꓗꓪ ꓟ ꓡ ꓞꓳ ꓑ ꓤ ꓐꓴ ꓔꓯ ꓡꓰ ꓟꓸ ꓖꓶ ꓔ ꓟ ꓟꓽ ꓥ꓿ ꓕꓲ ꓔꓳ ꓕꓲ ꓕꓱ ꓦꓰꓼ ꓝꓲ ꓗꓪ ꓘꓴ ꓜꓲ ꓞꓳ ꓟꓵꓽ ꓡꓳꓸ ꓢꓴ ꓐꓴ ꓔꓯ ꓠꓬꓲꓽ ꓕꓱ ꓠꓬꓲꓽ ꓝꓲꓸ ꓗꓪ ꓞꓲꓼ ꓟꓳˍ ꓟ ꓞꓳ ꓑ ꓤ ꓐꓴ ꓔꓯ꓾ ꓠꓬꓲꓽ ꓕꓱ ꓥꓪꓽ ꓝꓲꓸ ꓗꓪ ꓞꓲꓼ ꓣꓳˍ ꓟ ꓤ ꓟꓶ ꓤ ꓐꓴ ꓔꓯ꓾ ꓠꓬꓲꓽ ꓕꓱ ꓞꓲ ꓠꓬꓲꓽ ꓝꓲꓸ ꓗꓪ ꓙꓲ-ꓢꓴ ꓢꓲ ꓮꓽ ꓙꓵ ꓢꓴ ꓐꓴ ꓔꓯ ꓪꓴ-ꓢ ꓠꓬ ꓞꓳ ꓢꓲꓽ ꓬꓰ ꓐꓰ ꓟꓸ ꓖꓶ ꓔ ꓟ ꓥ ꓡꓳ꓿ ꓖꓳ ꓡꓱ ꓠꓬꓲ ꓮ ꓐꓽ ꓮ ꓟ ꓬꓲꓼ ꓤ ꓠꓬꓲ ꓤ ꓮ ꓝꓲ ꓠꓬꓲ ꓟ ꓐꓴ ꓪꓴ-ꓢ ꓠꓬ ꓙꓲ-ꓢꓴ ꓢꓲ ꓮ ꓡꓲ ꓕꓲ ꓣꓳ ꓔꓯ ꓥ ꓟꓲ ꓟꓳꓽ ꓟꓳꓽ ꓡꓯꓸ ꓡꓯꓸ ꓮꓽ ꓙꓵ ꓢꓴ ꓔꓯ ꓞꓳ ꓢꓲꓽ ꓬꓰ ꓝꓲ ꓠꓬꓲ ꓫꓸ ꓡꓳ꓿ ꓞꓳ ꓢꓲꓽ ꓬꓰ ꓐꓯˍ ꓟ ꓮꓽ ꓢꓳ ꓐꓯ ꓮꓽ ꓢꓳ ꓕꓯ ꓐꓯˍ ꓟ ꓡꓰ ꓥ ꓐꓰ ꓮꓸ ꓫꓵ ꓗꓪ ꓥ ꓟꓲ ꓙꓽ ꓗꓴꓸ ꓠꓲꓹ ꓢꓲ ꓠꓬꓲ ꓙꓳ ꓙꓳ ꓡꓰ ꓓꓵꓽ ꓙꓽ ꓣꓱꓽ ꓖꓪꓽ ꓠꓬꓲ ꓖꓶ ꓗꓸ ꓠꓯꓸ ꓢꓲ ꓠꓬꓲ ꓐꓯˍ ꓟ ꓣꓱꓽ ꓬꓰˍ ꓟ ꓕꓱ ꓡꓱ ꓐꓰ ꓬꓰ ꓝꓲ ꓠꓬꓲ ꓫꓸ꓿ ꓝꓲ ꓠꓬ ꓟꓽ ꓧ ꓟ ꓟꓽ ꓙꓲ ꓟ ꓟꓽ ꓢꓲꓽ ꓟꓽ ꓫꓬ ꓟ ꓔꓯ ꓣꓳ ꓟꓽ ꓬꓰ ꓠꓹ ꓟ ꓚꓲ ꓛꓬ ꓠꓲꓹ ꓟ ꓔꓯ ꓙꓵꓽ ꓔ ꓟ ꓡꓰ ꓟꓽ ꓞꓲ ꓜꓽ ꓓꓴ ꓓꓳꓻ ꓓꓴ ꓶꓼ ꓓꓴ ꓖꓪꓽ ꓓꓴ ꓝꓲ ꓠꓬ ꓲ-ꓕ-ꓠꓯꓼ ꓖꓰ꓾ ꓩꓰ-ꓢꓲ-ꓐꓴ ꓥ ꓠꓬ ꓑꓳ ꓡꓳ ꓕꓱ ꓡꓱ ꓫꓵ ꓙꓲˍ ꓟ ꓕꓱ ꓟ ꓔꓯ ꓥ ꓟꓲ ꓣꓳ ꓬꓲ ꓙꓵꓹ ꓖꓶ ꓚꓳˍ ꓟ ꓕꓯꓽ ꓢꓲ ꓟꓽ ꓖꓶ ꓟꓬꓽ ꓡꓰ ꓠꓹ ꓟ꓾ ꓣꓳ ꓜꓽ ꓠ ꓗꓹ ꓟ ꓕꓯꓽ ꓢꓲ ꓟꓽ ꓜꓽ ꓪ ꓡꓰ ꓠꓹ ꓟ꓾ ꓣꓳ ꓡꓳꓸ ꓠ ꓗꓹ ꓟ ꓕꓯꓽ ꓢꓲ ꓟꓽ ꓡꓳꓸ ꓪ ꓡꓰ ꓠꓹ ꓟ꓾ ꓣꓳ ꓣꓱꓽ ꓬꓰ ꓠ ꓗꓹ ꓟ ꓕꓯꓽ ꓢꓲ ꓟꓽ ꓣꓱꓽ ꓬꓰ ꓟꓬꓽ ꓡꓰ ꓠꓹ ꓟ꓾ ꓣꓳ ꓚꓲ ꓛꓬ ꓠꓲꓹ ꓟ ꓔꓯ ꓙꓵꓽ ꓔ ꓠ ꓗꓹ ꓡꓳ꓿ ꓣꓳ ꓠꓬ ꓣꓳ ꓶꓻ ꓙꓳˍ ꓟ ꓔꓯ ꓓꓽ ꓪꓴꓸ ꓗꓷ ꓔ ꓢꓲ ꓠꓬꓲ ꓣꓳ ꓬꓰ ꓙꓳˍ ꓟ ꓔꓯ ꓬꓰ ꓓꓳ ꓡꓰ ꓗꓸ ꓠꓯꓸ ꓢꓲ ꓠꓬꓲ ꓙꓲˍ ꓟ ꓧꓹ ꓟ ꓮ ꓡꓲ ꓫꓵꓽ ꓔꓯ ꓥ ꓟꓲ ꓣꓳ ꓬꓲ ꓖ ꓙꓳ ꓙꓳ ꓡꓰ ꓙꓲ ꓖꓴ ꓙꓳ ꓙꓳ ꓡꓰ ꓣꓳ ꓣꓱꓽ ꓠ ꓗꓹ ꓡꓳ ꓡꓳꓸ ꓠ ꓗꓹ ꓡꓳ ꓐꓯˍ ꓟ ꓣꓳ ꓔꓯ ꓟꓸ ꓖꓶ ꓔ ꓟ ꓥ ꓡꓳ꓿ ꓫꓬꓹ ꓧꓪ ꓤ ꓐꓴ ꓖꓳ ꓡꓱ ꓠꓬꓲ ꓣꓳ ꓮꓽ ꓙꓵ ꓢꓴ ꓠꓬ ꓢꓲꓽ ꓛꓬ ꓟ ꓦ ꓫꓬꓼ ꓪ ꓗꓪ ꓐꓰ ꓚꓲ ꓛꓬ ꓔꓯ ꓚꓲ ꓛꓬ ꓠꓲꓹ ꓟ ꓔꓯ ꓙꓵꓽ ꓐ ꓡ ꓟ ꓡ ꓞꓳ ꓐꓴ ꓬꓰ ꓡꓯ ꓐꓰ ꓕꓲ ꓔꓳ ꓕꓶ ꓗꓪ ꓐꓰ ꓣꓳ ꓮꓽ ꓙꓵ ꓢꓴ ꓔꓯ ꓫꓬꓼ ꓖꓶ ꓬꓲꓼ ꓠꓬꓲꓸ ꓖꓶ ꓠꓬꓲ ꓫꓵˍ ꓡꓳ꓿ ꓡꓳꓹ ꓬꓰˍ ꓟ ꓕꓲ ꓜꓴ ꓢꓴ ꓪꓽ ꓤ ꓬꓰ ꓔꓬ ꓢꓴ ꓐꓴ ꓠꓬ ꓮ ꓡꓲ ꓐꓰ ꓞꓳ ꓙꓳ ꓠꓬ ꓡ꓿ ꓕꓲ ꓔꓳ ꓕꓶ ꓠꓬꓲꓽ ꓕꓱ ꓗꓴ ꓝꓲꓸ ꓐꓰ ꓞꓲ ꓝꓲꓸ ꓗꓪ ꓠꓬ ꓚꓳ ꓑꓸ ꓐꓴ ꓮ ꓡꓲ ꓬꓰ ꓠꓹ ꓟ ꓟꓸ ꓖꓶ ꓔ ꓡꓳ꓿ ꓮ ꓟꓶ ꓣꓳ ꓦꓬꓼ ꓠꓬꓲ ꓗꓪ ꓠꓬ ꓚꓳ ꓑꓸ ꓟꓽ ꓙꓳ꓿ ꓖꓳ ꓡꓱ ꓠꓬꓲ ꓚꓳ ꓑꓸ ꓐꓴ ꓔꓯ ꓟꓸ ꓖꓶ ꓔ ꓟ ꓠꓬ ꓢꓴ ꓔꓯ ꓪꓽ ꓟꓴ ꓪꓽ ꓜꓽ ꓢꓴ꓾ ꓢꓴ ꓔꓯ ꓟꓬꓱꓽ ꓬꓰ ꓙ ꓔꓬ ꓢꓴ꓾ ꓢꓴ ꓪꓽ ꓤ ꓬꓰ ꓔꓬ ꓢꓴ ꓐꓴ ꓔꓯ ꓟꓸ ꓖꓶ ꓔ ꓟ ꓥ ꓡꓳ꓿ ꓡꓱ ꓠꓬ ꓢꓴ ꓪꓽ ꓤ ꓬꓰ ꓔꓬ ꓢꓴ ꓙꓲ-ꓢꓴ ꓢꓲ ꓤ ꓐꓴ ꓠꓴ ꓪꓽ ꓔꓯ ꓠꓬ ꓪꓴ-ꓢ ꓡꓰ ꓮ ꓡꓲ ꓞꓳ ꓙꓳ ꓝꓲ ꓠꓬꓲ ꓫꓵˍ ꓟ ꓔꓯ ꓠ ꓠꓹ ꓔ꓿ ꓪꓴ-ꓢ ꓠꓬ ꓠꓴ ꓪꓽ ꓔꓯ ꓠꓴ ꓪꓽ ꓟꓵꓽ ꓢꓲ ꓒꓽ ꓐꓴ ꓙꓵꓽˍ ꓟ ꓔꓯ ꓞꓳ ꓝꓲ ꓠꓬꓲ ꓫꓵˍ꓿ ꓮꓸ ꓫꓵ ꓗꓪˍ ꓟꓲ ꓬꓲ ꓪꓽ ꓔꓯ ꓠꓲꓹ ꓒꓴ ꓡꓰ ꓝꓲ ꓢꓲ ꓟꓽ ꓡꓯꓼ ꓧꓹ ꓟꓽ ꓘꓴꓽ ꓘꓴꓽ ꓐꓰ ꓮꓸ ꓫꓵ ꓬꓲˍ ꓟꓲ ꓙꓲˍ ꓟ ꓐꓰ ꓦ ꓡꓱ ꓐꓳˍ ꓟ ꓬꓰ ꓠꓹ ꓟ ꓠꓴ ꓪꓽ ꓔꓯ ꓕꓵꓼ ꓪ ꓖꓶ ꓔ ꓡꓳ꓿ ꓮ ꓟꓶ ꓣꓳ ꓢꓳ ꓔꓬ ꓟ ꓕꓲ ꓔꓳ ꓕꓶ ꓠꓬꓲꓽ ꓕꓱ ꓗꓪ ꓢꓲ ꓤ ꓐꓴ ꓔꓯ ꓜꓳꓽ ꓠ ꓗꓹ ꓟ ꓙꓲˍ ꓟ ꓬꓲ ꓫꓱꓹ ꓐꓰ ꓜꓳꓻ ꓠ ꓟꓽ ꓗꓹ ꓟ ꓟꓽ ꓙꓲ ꓟ ꓬꓲ ꓫꓱꓹ ꓕꓱ ꓟ ꓠꓬ ꓕꓲ ꓔꓳ ꓕꓶ ꓕꓲ ꓕꓱ ꓞꓳ ꓝꓲꓸ ꓐꓰ ꓗꓴ ꓝꓲꓸ ꓗꓪ ꓝꓮꓲ ꓠꓬ 1 ꓕꓲ-ꓟꓳ-ꓕꓷ-ꓪꓴ ꓕꓶ 3 ꓕꓱ 1 ꓝꓲꓸ ꓗꓪ ꓐꓰ 13 ꓝꓲꓸ ꓗꓪ ꓞꓲ ꓪ꓿ ꓪꓴ-ꓢ ꓟꓵꓽ ꓡꓳꓸ ꓢꓴ ꓐꓰ ꓟꓵꓽ ꓙ ꓒ ꓐꓴ ꓔꓯ ꓜꓳꓻ ꓠ ꓗꓹ ꓟ ꓐꓰ ꓜꓳꓻ ꓠ ꓟꓽ ꓗꓹ ꓟ ꓬꓲ ꓫꓱꓹ ꓐꓴ ꓔꓯ ꓫꓱꓸ ꓡꓯꓽ ꓘꓳˍ ꓡꓳ꓿ ꓢꓲ ꓤ ꓐꓴ ꓬꓰ ꓠ ꓗꓹ ꓟ ꓐꓰ ꓟꓵꓽ ꓡꓳꓸ ꓢꓴ ꓐꓴ ꓟꓵꓽ ꓙ ꓢꓴ ꓐꓴ ꓬꓰ ꓠ ꓗꓹ ꓟ ꓬꓲ ꓪꓽ ꓔꓯ ꓜꓳꓻ ꓠ ꓗꓹ ꓟ ꓬꓲ ꓫꓱꓹ ꓜꓳꓻ ꓠ ꓟꓽ ꓗꓹ ꓟ ꓬꓲ ꓫꓱꓹ ꓕꓱ ꓟ ꓫꓱꓸ ꓡꓯꓽ ꓘꓳˍ ꓡꓳ꓿ ꓟꓸ ꓟꓲ ꓕꓱ ꓟ ꓗꓪ ꓐꓰ ꓣꓳ ꓮꓸ ꓫꓵ ꓢꓳ ꓣꓳ ꓟꓶˍ꓿ ꓫꓬꓹ ꓧꓪ ꓤ ꓐꓴ ꓣꓳ ꓙꓲ-ꓢꓴ ꓢꓲ ꓤ ꓐꓴ ꓠꓬ ꓟꓵꓽ ꓙ ꓟꓵꓽ ꓡꓳꓸ ꓢꓴ ꓐꓴ ꓟꓸ ꓒ ꓟꓸ ꓟ ꓐꓴ ꓡꓰ ꓔꓱꓹ ꓚꓵˍ ꓟ ꓟꓸ ꓟꓲ ꓔꓯ ꓞꓳ ꓢꓲ ꓠꓬꓲ ꓫꓸ ꓔꓬ ꓠ ꓗꓹ ꓟ ꓟꓽ ꓥ꓿ ꓙꓲ-ꓢꓴ ꓢꓲ ꓤ ꓐꓴ ꓕꓲ ꓣꓳ ꓡꓰ ꓕꓲ ꓣꓳ ꓔꓯ ꓠꓬ ꓪꓴ-ꓢ ꓡꓰ ꓔꓱꓹ ꓚꓵˍ ꓟ ꓟꓸ ꓟꓲ ꓔꓯ ꓘꓳ ꓣꓴ ꓟꓶ ꓡꓰ ꓢꓴ ꓥ ꓟ ꓑꓳꓸ ꓓꓴ ꓠꓬꓲ ꓔꓱꓹ ꓚꓵˍ ꓟ ꓟꓸ ꓟꓲ ꓠꓯꓸꓼ ꓗꓪ ꓫꓸ ꓔꓬ ꓠꓹ ꓟ ꓣꓳ ꓔꓯ ꓟꓸ ꓖꓶ ꓔ ꓟ ꓥ ꓡꓳ ꓐꓰ ꓣꓳ ꓢꓳ ꓣꓴ ꓟꓶˍ ꓡꓳ꓿ ꓖꓳ ꓡꓱ ꓠꓬ ꓫꓬꓹ ꓧꓪ ꓤ ꓐꓴ ꓣꓳ ꓬꓰˍ ꓟ ꓙꓲˍ ꓟ ꓟꓵꓽ ꓗꓪ ꓐꓰ ꓟꓽ ꓥ ꓥ꓾ ꓪꓴ-ꓢ ꓣꓱꓽ ꓛꓰ ꓗꓪ ꓐꓰ ꓙꓵꓻ ꓠꓲꓹ ꓑꓳꓸ ꓓꓴ ꓫꓬꓼ ꓠꓬ ꓝꓸ ꓟꓶ ꓡꓰ ꓢꓴ ꓣꓳ ꓙꓲ-ꓢꓴ ꓢꓲ ꓤ ꓐꓴ ꓠꓬ ꓮ ꓡꓲ ꓗꓹ ꓠꓬꓲ ꓙꓲ ꓙꓲ ꓫꓬ ꓫꓬ ꓡꓰ ꓞꓳ ꓜꓳ ꓠ ꓗꓹ ꓡ꓿ ꓮ ꓡꓲ ꓗꓹ ꓠꓬꓲ ꓣꓳ ꓠꓬ ꓙꓲˍ ꓟ ꓟꓵꓽ ꓔꓯ ꓬꓰ ꓠ ꓗꓹ ꓡ꓿ ꓕꓲ ꓔꓳ ꓕꓶ 2 ꓕꓱ 5 ꓝꓲ ꓪꓴ-ꓢ ꓐꓯ ꓘꓶ ꓔꓯ ꓢꓴ ꓟꓽ ꓐꓯ ꓒꓬꓹ ꓠꓹ ꓟ ꓥ ꓡꓳ꓿ 8 ꓝꓲ ꓣꓳ ꓔꓯ ꓔꓳꓹ ꓢꓴ ꓢꓸ ꓔꓳ ꓡꓰ ꓢꓲ ꓣꓳ ꓔꓯ ꓥꓶˍ ꓟ ꓕꓲ ꓫꓵꓽˍ ꓟꓲ ꓐꓯ ꓓꓴ ꓟꓽ ꓙꓳ ꓗꓷ ꓡꓰ ꓝꓲ ꓠꓹ ꓟ ꓥ ꓡꓳ꓿ 10 ꓝꓲ ꓮꓸ ꓫꓵ ꓗꓪˍ ꓟꓲ ꓣꓳ ꓚꓴꓸ ꓢꓲ ꓒꓽ ꓪꓴ-ꓢ ꓬꓲ ꓟꓸ ꓟꓲ ꓐꓲ ꓓꓴ ꓟꓳꓸ ꓖꓶ ꓓꓳ ꓡ ꓠꓹ ꓟ ꓥ ꓡꓳ꓿ ꓫꓬꓹ ꓧꓪ ꓤ ꓐꓴ ꓐꓶꓽ ꓞꓳ ꓐꓴ ꓔꓯ ꓪꓴ-ꓢ ꓬꓲ ꓫꓬꓼ ꓟꓬ ꓝꓸ ꓟ ꓟꓸ ꓟꓲ ꓡꓳꓸ ꓐꓲˍ ꓟ ꓟꓳꓸ ꓖꓶ ꓠꓹ ꓟ ꓐꓰ ꓠꓬꓲ ꓟꓳꓻ ꓓꓴ ꓣꓳ ꓖꓶ ꓠꓹ ꓟ ꓣꓳ ꓙꓲ-ꓢꓴ ꓢꓲ ꓤ ꓕꓲ ꓣꓳ ꓡꓰ ꓕꓲ ꓣꓳ ꓠꓬ ꓣꓳ ꓔꓯ ꓫꓬꓼ ꓟꓬ ꓝꓸ ꓖꓶ ꓡ ꓟ ꓪꓴ-ꓢ ꓬꓲ ꓔꓱꓹ ꓚꓵˍ ꓟ ꓟꓸ ꓟꓲ ꓠꓯꓸꓼ ꓗꓪ ꓣꓳ ꓞꓳ ꓙꓳ ꓠ ꓗꓹ ꓟ ꓥ ꓡꓳ ꓐꓰ ꓕꓲ ꓔꓳ ꓕꓶ 2 ꓕꓱ ꓗꓪ ꓝꓲ ꓓꓴ ꓒꓳ-ꓡꓳ ꓡꓰ ꓣꓳ ꓔꓯ ꓟꓸ ꓖꓶ ꓡ ꓟ ꓥ ꓡꓳ꓿ ꓫꓬꓹ ꓧꓪ ꓤ ꓐꓴ꓾ ꓫꓬꓹ ꓧꓪ ꓤ ꓐꓴ꓾ ꓙꓲ-ꓢꓴ ꓢꓲ ꓤ ꓕꓲ ꓣꓳ ꓟ ꓠꓬ ꓕꓱ ꓡꓱ ꓬꓰ ꓠ ꓗꓹ ꓡꓳ꓾ ꓖꓳ ꓡꓱ ꓬꓰ ꓠ ꓗꓹ ꓡꓳ꓾ ꓕꓱ ꓡꓱ ꓬꓰ ꓟꓽ ꓓ꓾ ꓖꓳ ꓡꓱ ꓬꓰ ꓟꓽ ꓓ ꓐꓰ ꓕꓱ ꓡꓱ ꓐꓰ ꓟꓸ ꓖꓶ ꓗꓷ ꓠꓬ ꓕꓲ ꓐꓱ ꓢꓴ ꓠꓲꓹ ꓟ ꓗꓪ ꓣꓳ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓫꓬꓼ ꓟꓬ ꓝꓸ ꓟꓶˍ ꓟ ꓟꓽ ꓥ ꓡ꓿ ꓮ ꓡꓲ ꓗꓹ ꓠꓬꓲ ꓕꓱ ꓡꓱ ꓬꓰ ꓠ ꓗꓹ ꓡꓳ꓾ ꓖꓳ ꓡꓱ ꓬꓰ ꓠ ꓗꓹ ꓡꓳ꓾ ꓕꓱ ꓡꓱ ꓬꓰ ꓟꓽ ꓓ꓾ ꓖꓳ ꓡꓱ ꓬꓰ ꓟꓽ ꓓ ꓐꓰ ꓙꓵꓽ ꓗ ꓟꓸ ꓟꓲ ꓟꓸ ꓡ ꓔꓬ ꓡ ꓐꓰ ꓐꓯ ꓔꓬ ꓢꓴ ꓙꓳˍ ꓟꓽ ꓢꓷ꓾ ꓓꓵꓽ ꓙꓽ ꓔꓬ ꓢꓴ ꓙꓳˍ ꓟꓽ ꓢꓷ꓿ ꓠꓴ ꓪꓽ ꓕꓱ ꓡꓱ ꓓꓵꓽ ꓙꓽˍ ꓟ ꓔꓯ ꓮꓽ ꓠꓱ ꓟꓵꓽ ꓠꓱ ꓕꓯ ꓡꓰ ꓝꓲ ꓓꓴ ꓒꓳ-ꓡꓳ ꓢꓷꓸˍ ꓡꓳ꓿ ꓖꓳ ꓡꓱ ꓠꓬꓲ ꓝꓲ ꓓꓴ ꓒꓳ-ꓡꓳ ꓠꓬ ꓮ ꓡꓲ ꓗꓹ ꓠꓬꓲ ꓙꓲ-ꓢꓴ ꓢꓲ ꓤ ꓕꓲ ꓣꓳ ꓠꓬ ꓕꓱ ꓡꓱ ꓫꓵꓽ ꓬꓰ ꓟꓽ ꓓ ꓡ꓾ ꓖꓳ ꓡꓱ ꓫꓵꓽ ꓬꓰ ꓟꓽ ꓓ ꓡ ꓐꓯˍ ꓟ ꓕꓱ ꓟ ꓟꓸ ꓟꓲ ꓔꓯ ꓕꓲ ꓔꓳ ꓕꓶ 2 ꓕꓱ 11 ꓝꓲꓸ ꓗꓪ ꓐꓰ 15 ꓝꓲꓸ ꓗꓪ ꓞꓲ ꓗꓪ ꓣꓳ ꓔꓯ ꓟꓸ ꓖꓶ ꓔ ꓡꓳ꓿ ꓖꓳ ꓟ ꓔꓯ ꓣꓳ ꓓꓵꓽ ꓙꓽ ꓗꓪ ꓠꓬꓲ ꓓꓴ ꓬꓰ ꓡ꓿ ꓕꓲ-ꓔꓳ ꓕꓳ ꓶ 2 ꓕꓱ ꓗꓪ ꓐꓰ ꓪꓴ-ꓢ ꓡꓰ ꓣꓳ ꓔꓯ ꓟꓸ ꓖꓶ ꓡ ꓟ ꓟꓸ ꓟꓲ ꓠꓬꓲ ꓕꓳ ꓕꓲ ꓕꓳ ꓟ ꓠꓬ ꯉꓶˍ ꓟ ꓟꓬꓱꓽ ꓔꓯ ꓡꓳ ꓗꓷ ꓢꓲ ꓙꓲˍ ꓟ ꓟꓬꓱꓽ ꓬꓰ ꓠꓹ ꓟ ꓬꓲ ꓚꓲ ꓛꓬ ꓖꓳ ꓓꓱ ꓖꓶ ꓢꓲ ꓣꓳ ꓔꓯ ꓢꓴ ꓣꓴ ꓔ ꓟ ꓣꓳ ꓚꓬꓴ ꓢꓲ ꓒꓽ ꓬꓰ-ꓢꓴ ꓙꓲ-ꓢꓴ ꓐꓯˍ ꓟ ꓟꓸ ꓟꓲ ꓥ ꓡꓳ꓿ ꓕꓲ-ꓔꓳ ꓕꓳ ꓶ 2 ꓕꓱ 11 ꓝꓲꓸ ꓔꓯ ꓝꓲ ꓓꓴ ꓒꓳ-ꓡꓳ ꓡꓰ ꓮ ꓡꓲꓳ ꓐꓯ ꓠꓬ ꓐꓯˍ ꓟ ꓐꓯ ꓘꓶ ꓣꓱꓽ ꓢꓲ ꓠꓬꓲ ꓪꓴꓸ ꓔꓴ ꓔ ꓡꓳ꓿ ꓮ ꓡꓲꓳ ꓐꓯˍ ꓟ ꓐꓯˍ ꓟ ꓐꓯ ꓘꓶ ꓕꓱ ꓟ ꓔꓯ ꓣꓳ ꓮ ꓡꓲ ꓕꓯ ꓣꓱꓽ ꓐꓯ ꓠꓬ ꓣꓳ ꓐꓯ ꓗꓷ ꓟ ꓣꓳ ꓬꓰ ꓗꓷ ꓟ ꓠꓬ ꓮ ꓡꓲ ꓗꓹ ꓠꓬꓲ ꓖꓳ ꓡꓱ ꓐꓯ ꓗꓷ ꓟ ꓖꓳ ꓡꓱ ꓬꓰ ꓗꓷ ꓟ ꓔꓯ ꓒꓶꓻ ꓟꓸ ꓖꓶ ꓠꓬꓲ ꓫꓵˍ ꓕꓯ ꓣꓳ ꓣꓱꓽˍ ꓡꓳ꓿ ꓖꓳ ꓡꓱ ꓠꓬꓲ ꓝꓲ ꓓꓴ ꓒꓳ-ꓡꓳ ꓡꓰ ꓕꓲ ꓛꓲ ꓔꓳ ꓗꓪ ꓮ ꓡꓲꓳ ꓐꓯ ꓠꓬ ꓐꓯ ꓢꓲ ꓠꓬꓲ ꓪꓴꓸ ꓔꓴ ꓔ ꓟ ꓠꓬ ꓙꓲ-ꓢꓴ ꓢꓲ ꓤ ꓐꓴ ꓠꓬ ꓕꓱ ꓡꓱ ꓬꓰ ꓠ ꓗꓹ ꓡꓳ꓿ ꓖꓳ ꓡꓱ ꓬꓰ ꓟꓽ ꓓ ꓐꓰ ꓬꓲ ꓕꓱ ꓡꓱ ꓟꓸ ꓖꓶ ꓗꓷ ꓟ ꓠꓬ ꓮ ꓡꓲ ꓗꓹ ꓠꓬꓲ ꓖꓳ ꓡꓱ ꓟꓸ ꓖꓶ ꓗꓷ ꓟ ꓔꓯ ꓮ ꓟꓶ ꓕꓯ ꓬꓲ ꓒꓶꓻ ꓟꓸ ꓖꓶˍ ꓟ ꓥ ꓡꓳ꓿ ꓠꓬꓲ ꓠꓬ ꓮ ꓡꓲ ꓗꓹ ꓠꓬꓲ ꓙꓲ-ꓢꓴ ꓢꓲ ꓤ ꓕꓲ ꓣꓳ ꓠꓬ ꓥꓶˍ ꓟ ꓔꓯ ꓡꓳ ꓗꓷ ꓢꓲ ꓠꓬꓲ ꓙꓲˍ ꓟ ꓟꓬꓱꓽ ꓗꓪ ꓬꓰ ꓠ ꓗꓹ ꓡ꓿ ꓣꓳ ꓔꓯ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓫꓬꓼ ꓟꓬ ꓝꓸ ꓟꓶ ꓡꓰ ꓟ ꓥ ꓡꓳ꓿ ꓙꓲˍ ꓟ ꓟꓬꓱꓽ ꓬꓰˍ ꓟ ꓗꓪ ꓐꓰ ꓟꓽ ꓥ꓿ ꓖꓳ ꓡꓱ ꓥ ꓟꓲ ꓙꓵꓻ ꓠꓲꓹ ꓑꓶꓸ ꓓꓴ ꓫꓬꓼ ꓟꓬ ꓝꓸ ꓟꓶ ꓡꓰ ꓕꓲ ꓣꓳ ꓠꓬ ꓮ ꓡꓲ ꓕꓲ ꓣꓳ ꓠꓬ ꓮ ꓡꓲ ꓗꓹ ꓠꓬꓲ ꓙꓲˍ ꓟ ꓟꓬꓱꓽ ꓬꓰ ꓠ ꓗꓹ ꓡ꓿ 11 ꓝꓲꓸ ꓗꓪ ꓮ ꓡꓲꓳ ꓐꓯ ꓠꓬ ꓪꓴ-ꓢ ꓬꓲ ꓣꓱꓽ ꓛꓰ ꓟꓳꓸ ꓖꓶ ꓡ ꓢꓲ ꓞꓳ ꓤ ꓥ ꓕ ꓑꓳꓸ ꓔꓯ ꓫꓬꓼ ꓟꓬ ꓝꓸ ꓟ ꓔꓯꓹ ꓖꓶ ꓡ ꓢꓲ ꓠꓬꓲ ꓣꓳ ꓠꓬ ꓠꓲꓹ ꓟꓽ ꓒꓵꓽ ꓠꓲꓹ ꓟꓽ ꓡꓱꓽ ꓟ ꓐꓰ ꓟꓲ ꓠꓯ ꓦꓯꓸ ꓠꓲꓹ ꓙꓵꓽˍ ꓟ ꓡꓳ ꓗꓷ ꓢꓲ ꓮ ꓟꓶ ꓕꓱ ꓕꓲ ꓤꓶ ꓞꓳ ꓙꓳˍ ꓟ ꓗꓪ ꓞꓳ ꓢꓲꓽˍ ꓐꓰ ꓙꓲ ꓫꓬꓹ ꓟ ꓐꓰ ꓠꓲꓹ ꓒꓵꓽ ꓠꓲꓹ ꓡꓱ ꓢꓴ ꓒꓱꓼ ꓡ ꓠꓹ ꓟ ꓣꓳ ꓔꓯ ꓟꓸ ꓖꓶ ꓡꓳ꓿ ꓫꓬꓹ ꓧꓪ ꓤ ꓐꓴ꓾ ꓪꓴ-ꓢ ꓬꓲ ꓣꓱꓽ ꓛꓰ ꓟꓳꓸ ꓖꓶ ꓡ ꓟ ꓠꓬ ꓣꓳ ꓐꓱ ꓶ ꓮꓸ ꓫꓵ ꓔꓯꓹ ꓖꓶ ꓡ ꓡꓳ ꓐꓯ꓾ ꓫꓬꓼ ꓟꓬ ꓝꓸ ꓟ ꓔꓯꓹ ꓖꓶ ꓡ ꓡꓳ꓿ ꓫꓬꓼ ꓟꓬ ꓝꓸ ꓟ ꓔꓯꓹ ꓖꓶ ꓡ ꓖꓶ ꓠꓬ ꓠꓽ ꓡꓳ꓿ ꓪꓴꓸ ꓛꓲ ꓔꓳꓸ ꓪ ꓞꓹ ꓠꓽ ꓡꓳ꓿ ꓟꓽ ꓥ꓿ ꓫꓬꓹ ꓧꓪ ꓤ ꓐꓴ꓾ ꓪꓴ-ꓢ ꓬꓲ ꓣꓱꓽ ꓛꓰ ꓗꓪ ꓐꓰ ꓣꓳ ꓔꓯ ꓮꓸ ꓫꓵ ꓬꓰ ꓖꓶ ꓡ꓿ ꓕꓱ ꓛꓲ ꓔꓳꓸ ꓗꓪ ꓣꓳ ꓔꓯ ꓙꓲˍ ꓟ ꓧꓹ ꓟ ꓗꓪ ꓞꓳ ꓙꓳ ꓗꓴꓸ ꓠꓹ ꓟ ꓠꓲꓹ ꓒꓵꓽ ꓠꓲꓹ ꓡꓱ ꓢꓴ ꓒꓱꓼ ꓡ ꓠꓹ ꓟ ꓣꓳ ꓔꓯ ꓟꓸ ꓖꓶ ꓡ ꓡꓳ ꓐꓰ ꓐꓯ ꓔ ꓡꓳ꓿ ꓖꓳ ꓡꓱ ꓠꓬꓲ ꓫꓬꓹ ꓧꓪ ꓤ ꓐꓴ꓾ ꓪꓴ-ꓢ ꓬꓲ ꓫꓬꓼ ꓟꓬ ꓝꓸ ꓖꓶˍ ꓟ ꓣꓱꓽ ꓛꓰ ꓕꓱ ꓟ ꓠꓬ ꓣꓳ ꓔꓯ ꓙꓲˍ ꓟ ꓧꓹ ꓟ ꓠꓲꓹ ꓒꓵꓽ ꓠꓲꓹ ꓡꓱˍ ꓟ ꓗꓪ ꓟꓸ ꓖꓶ ꓡ ꓟ ꓡꓲꓸ ꓖꓶ ꓡ ꓟ ꓣꓱꓽ ꓛꓰ ꓟꓲ ꓥ ꓫꓵ ꓡꓳ꓿ ꓫꓬꓹ ꓧꓪ ꓤ ꓐꓴ꓾ ꓝꓮꓲ ꓠꓬ ꓪꓴ-ꓢ ꓬꓲ ꓣꓱꓽ ꓛꓰ ꓟꓳꓸ ꓖꓶ ꓡ ꓕꓯ ꓣꓳ ꓔꓯ ꓮꓸ ꓫꓵ ꓔꓯꓹ ꓖꓶ ꓡ꓿ 13 ꓝꓲꓸ ꓮꓸ ꓫꓵ ꓟꓸ ꓖꓶ ꓡ ꓐꓯ ꓠꓬ ꓶꓼ ꓙꓳ ꓫꓱꓹ ꓙꓳˍ ꓟ ꓥꓳ ꓡꓳꓸ ꓓꓴ ꓪꓽ ꓠꓬꓲ ꓢꓴ ꓪꓴ-ꓢ ꓣꓳ ꓚꓬꓴ ꓢꓲ ꓒꓽ ꓬꓰ-ꓢꓴ ꓙꓲ-ꓢꓴ ꓟꓬꓱ ꓓꓳꓽ ꓙꓳ ꓠꓬꓲ ꓐꓰ ꓟꓳꓸ ꓖꓶ ꓡ ꓟ ꓔꓯ ꓡꓳꓸ ꓠꓬꓹ ꓔꓬ ꓠꓹ ꓟ ꓟꓲ ꓟꓸ ꓖꓶ ꓡ ꓡꓳ꓿ ꓫꓬꓹ ꓪ ꓤ ꓐꓴ꓾ ꓪꓴ-ꓢ ꓬꓲ ꓣꓱꓽ ꓛꓰ ꓗꓪ ꓐꓰ ꓫꓬꓼ ꓟꓬ ꓝꓸ ꓖꓶˍ ꓟ ꓘꓳ ꓣꓴ ꓟꓶ ꓡꓰ ꓢꓴ ꓠꓬ ꓪꓴ-ꓢ ꓬꓲ ꓣꓱꓽ ꓛꓰ ꓗꓪ ꓐꓰ ꓙꓲˍ ꓟ ꓧꓹ ꓟ ꓟꓸ ꓖꓶ ꓡ ꓟ ꓕꓱ ꓟ ꓔꓯ ꓣꓳ ꓘꓳ ꓣꓴ ꓢꓲ ꓠꓬꓲ ꓣꓳ ꓘꓳ ꓣꓴ ꓔꓬ ꓢꓲ ꓠꓬꓲ ꓟꓬꓱ ꓓꓳꓽ ꓙꓳ ꓙꓳ ꓡꓰ ꓣꓳ ꓚꓬꓴ ꓢꓲ ꓒꓽ ꓬꓰ-ꓢꓴ ꓙꓲ-ꓢꓴ ꓟꓳꓸ ꓖꓶ ꓡ ꓟ ꓔꓯ ꓣꓳ ꓡꓳꓸ ꓠꓬꓹ ꓔꓬ ꓓꓴ ꓥ ꓡꓳ ꓐꓯˍ ꓟ ꓔꓯ ꓣꓳ ꓛꓲ ꓛꓲ ꓔꓳꓸ ꓗꓪ ꓣꓳ ꓔꓯ ꓟꓸ ꓖꓶ ꓡ ꓟ ꓥ ꓡꓳ꓿ ꓫꓬꓹ ꓪ ꓤ ꓐꓴ꓾ ꓣꓳ ꓡꓳꓸ ꓠꓬꓹ ꓔꓬ ꓟ ꓢꓲ ꓒꓽ ꓬꓰ-ꓢꓴ ꓙꓲ-ꓢꓴ ꓕꓱ ꓟ ꓠꓬ ꓮꓽ ꓟ ꓥ ꓡ꓿ ꓢꓲ ꓒꓽ ꓬꓰ-ꓢꓴ ꓕꓱ ꓟ ꓠꓬ ꓮꓽ ꓟ ꓥ ꓟ ꓔꓯ ꓝꓲ ꓓꓴ ꓒꓳ-ꓡꓳ ꓕꓲ ꓔꓳꓸ ꓢꓲꓽ ꓢꓲ ꓡꓰ ꓟꓸ ꓖꓶ ꓔ ꓡꓳ꓿ ꓢꓲ ꓒꓽ ꓬꓰ-ꓢꓴ ꓠꓬ ꓪꓴ-ꓢ ꓣꓳ ꓚꓬꓴ ꓢꓲ ꓒꓽ ꓬꓰ-ꓢꓴ ꓙꓲ-ꓢꓴ ꓥ ꓡꓳ ꓐꓰ ꓐꓯ ꓔ ꓡꓳ꓿ ꓕꓱ ꓗꓪ ꓬꓲ ꓜꓲ ꓡꓳꓸ ꓠꓬꓲ ꓫꓬꓹ ꓪ ꓤ ꓐꓴ꓾ ꓪꓴ-ꓢ ꓣꓳ ꓚꓬꓴ ꓢꓲ ꓒꓽ ꓐꓰ ꓬꓰ-ꓢꓴ ꓙꓲ-ꓢꓴ ꓐꓰ ꓟꓽ ꓐꓯ ꓔ꓿ ꓪꓴ-ꓢ ꓣꓳ ꓚꓬꓴ ꓢꓲ ꓒꓽ ꓬꓰ-ꓢꓴ ꓙꓲ-ꓢꓴ ꓐꓰ ꓐꓯ ꓔ ꓡꓳ꓿ ꓬꓰ-ꓢꓴ ꓙꓲ-ꓢꓴ ꓔꓯ ꓪꓴ-ꓢ ꓣꓳ ꓚꓬꓴ ꓢꓲ ꓒꓽ ꓐꓰ ꓘꓴ ꓔ ꓟ ꓥ ꓡꓳ꓿ ꓫꓬꓹ ꓪ ꓤ ꓐꓴ꓾ ꓬꓰ-ꓢꓴ ꓙꓲ-ꓢꓴ ꓠꓬ ꓐꓹ ꓐ ꓐꓰ ꓕꓲ ꓡꓰˍ ꓟ ꓪꓴ-ꓢ꓾ ꓕꓲ ꓪꓴ-ꓢ ꓡꓰ ꓥ ꓟ ꓔꓯ ꓝꓲ ꓓꓴ ꓒꓳ-ꓡꓳ ꓡꓰ ꓕꓲ ꓔꓳ ꓕꓶ ꓗꓪ ꓡꓲ ꓧꓪ ꓟꓸ ꓖꓶ ꓔ ꓡꓳ꓿ 1 ꓕꓱ 3 ꓝꓲ꓾ 2 ꓕꓱ 10 ꓝꓲ ꓐꓰ 3 ꓕꓱ 3 ꓝꓲ ꓗꓪ ꓝꓲ ꓓꓴ ꓒꓳ-ꓡꓳ ꓠꓬ ꓐꓹ ꓐ ꓪꓴ-ꓢ ꓔꓯ ꓪꓴ-ꓢ ꓣꓳ ꓚꓬꓴ ꓢꓲ ꓒꓽ ꓐꓰ ꓘꓴ ꓔ꓿ ꓖꓳ ꓡꓱ ꓥ ꓟꓲ 1 ꓕꓱ 4 ꓝꓲ꓾ 2 ꓕꓱ 13 ꓝꓲ ꓐꓰ 3 ꓕꓱ 6 ꓝꓲ ꓗꓪ ꓬꓰ-ꓢꓴ ꓙꓲ-ꓢꓴ ꓔꓯ ꓬꓰ-ꓢꓴ ꓙꓲ-ꓢꓴ ꓣꓳ ꓚꓬꓴ ꓢꓲ ꓒꓽ ꓐꓯˍ ꓟꓲ ꓘꓴ ꓔ ꓡꓳ꓿ ꓝꓮꓲ ꓠꓬ 1 ꓕꓱ 4 ꓝꓲ ꓗꓪ ꓐꓹ ꓐ ꓪꓴ-ꓢ ꓐꓰ ꓙꓲ-ꓢꓴ ꓬꓰ-ꓢꓴ ꓣꓳ ꓚꓬꓴ ꓢꓲ ꓒꓽ ꓔꓯ ꓐꓰ ꓣꓱꓽ ꓛꓰ ꓐꓰ ꓢꓲ ꓡꓲ ꓟ ꓠꓴ ꓪꓽ ꓟꓶ ꓝꓲ ꓐꓰ ꓐꓯ ꓢꓲ ꓠꓬꓲ ꓬꓰ-ꓢꓴ ꓙꓲ-ꓢꓴ ꓔꓯ ꓠꓬ ꓐꓹ ꓐ ꓪꓴ-ꓢ ꓐꓰ ꓕꓲ ꓕꓲ ꓗꓪ ꓗꓷ ꓔ ꓟ ꓥ ꓡꓳ꓿ ꓖꓳ ꓡꓱ ꓠꓬꓲ ꓫꓬꓹ ꓪ ꓤ ꓐꓴ ꓣꓳ ꓙꓲ-ꓢꓴ ꓢꓲ ꓤ ꓐꓴ ꓠꓬ ꓬꓰ-ꓢꓴ ꓙꓲ-ꓢꓴ ꓠꓬ ꓐꓹ ꓐ ꓐꓰ ꓕꓲ ꓕꓲ ꓟ ꓪꓴ-ꓢ ꓕꓲ ꓪꓴ-ꓢ ꓟ ꓪꓴ-ꓢ ꓥ ꓡꓳ ꓐꓰ ꓙꓵꓻ ꓘꓳ ꓣꓴ ꓢꓴ ꓥ ꓡꓳ꓿ ꓬꓰ-ꓢꓴ ꓙꓲ-ꓢꓴ ꓠꓬ ꓪꓴ-ꓢ ꓥ ꓡꓳ꓿ ꓫꓬꓹ ꓪ ꓤ ꓐꓴ ꓟꓴ-ꓢꓲ-ꓡꓲ ꓐꓴ ꓥ ꓬ ꓟꓴ-ꓢꓲ-ꓡꓲ ꓦ ꓡꓱ ꓢꓴ ꓐꓴ ꓲ-ꓢ-ꓡ ꓦ ꓡꓱ ꓢꓴ ꓐꓴ ꓬꓲ ꓪꓽ ꓟꓬꓱ ꓓꓳꓽ ꓖꓶ ꓔꓬ ꓟ ꓟꓴ-ꓦ-ꓟꓯꓼ ꓡꓰ ꓐꓰ ꓟꓷꓽ ꓠꓷꓹ ꓝꓸ ꓒ ꓕꓲ ꓣꓳˍ ꓟ ꓥ꓿ ꓝꓮꓲ ꓠꓬ ꓩꓴ ꓬꓲꓼ ꓦ ꓡꓱ ꓢꓴ ꓐꓴ ꓧꓳꓽ ꓢ ꓦ ꓡꓱ ꓢꓴ ꓐꓴ ꓦ ꓡꓱ ꓔꓬ ꓟ ꓐꓳ-ꓓ ꓡꓰ ꓐꓰ ꓐꓳ-ꓓ ꓡꓰ ꓐꓰ ꓡ ꓞꓳ ꓕꓲ ꓣꓳˍ ꓟꓲ ꓟ ꓥ꓿ ꓢꓲ ꓒꓽ ꓬꓰ-ꓢꓴ ꓙꓲ-ꓢꓴ ꓠꓬ ꓟꓴꓽ ꓗꓪ ꓟꓲ ꓛꓬ ꓙꓳˍ ꓟ ꓮꓽ ꓙꓵ ꓔꓯ ꓚꓰꓼ ꓢꓲ ꓠꓬꓲ ꓙꓵꓽ ꓔꓬ ꓟ ꓪꓴ-ꓢ ꓥ ꓡꓳ꓿ ꓫꓬꓹ ꓧꓪ ꓤ ꓐꓴ꓾ ꓪꓴ-ꓢ ꓣꓳ ꓚꓲ ꓢꓲ ꓒꓽ ꓬꓰ-ꓢꓴ ꓙꓲ-ꓢꓴ ꓠꓬ ꓡꓯꓼ ꓐꓳ ꓔꓶꓸ ꓓꓴ ꓗꓪ ꓬꓲ ꓖꓳ ꓓꓱ ꓖꓶ ꓢꓲ ꓠꓬꓲ ꓣꓳ ꓔꓯ ꓢꓴ ꓣꓳ ꓗꓷ ꓟ ꓠꓬ ꓮꓸ ꓫꓵ ꓐꓱ ꓶ ꓥ ꓡꓳ ꓐꓰ ꓕꓲ ꓔꓳ ꓕꓶ ꓗꓪ ꓣꓳ ꓔꓯ ꓟꓸ ꓖꓶ ꓔ ꓡ꓿ 14 ꓝꓲ ꓗꓪ ꓬꓰ-ꓢꓴ ꓙꓲ-ꓢꓴ ꓠꓬ ꓛꓬꓻ ꓖꓴ ꓥꓳꓽ ꓖꓴ ꓮꓽ ꓙꓵ ꓟ ꓗꓪ ꓐꓰ ꓣꓳ ꓔꓯ ꓢꓴ ꓣꓳ ꓓꓳ ꓡ ꓢꓲ ꓙꓲˍ ꓟ ꓟꓵꓽ ꓗꓪ ꓠꓲꓹ ꓡꓱ ꓠꓹ ꓟ ꓐꓰ ꓬꓲ ꓚꓲ ꓛꓬ ꓶꓼ ꓬꓰ ꓠꓹ ꓟ ꓑ ꓫꓬꓼ ꓔꓯ ꓢꓲꓽ ꓫꓬ ꓡꓰ ꓝꓲ ꓠꓹ ꓟ ꓣꓳ ꓐꓱ ꓶ ꓬꓲ ꓚꓲ ꓛꓬ ꓖꓳ ꓓꓱ ꓖꓶ ꓗꓷꓳ ꓐꓰ ꓐꓳ ꓔ ꓡꓳ꓿ ꓖꓳ ꓡꓱ ꓠꓬꓲ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓠꓬ ꓬꓲ ꓖꓳ ꓓꓱ ꓖꓶ ꓢꓲ ꓠꓬꓲ ꓣꓳ ꓔꓯ ꓢꓴ ꓣꓳ ꓗꓷ ꓟ ꓠꓬ ꓛꓬꓻ ꓖꓴ ꓥꓳꓽ ꓖꓴ ꓟꓽ ꓢꓲꓽ ꓟꓽ ꓫꓬ ꓟ ꓝꓴꓲ ꓠꓯꓸꓼ ꓗꓪ ꓫꓸ ꓔꓬ ꓟ ꓣꓳ ꓔꓯ ꓢꓴ ꓓꓳ ꓡ ꓢꓲ ꓠꓬꓲ ꓢꓲꓽ ꓢꓲ ꓫꓬ ꓫꓬ ꓡꓰ ꓙꓲ ꓫꓬ ꓟ ꓟꓬꓱꓽ ꓔꓯ ꓬꓰ ꓗꓴ ꓠꓹ ꓟ ꓣꓳ ꓔꓯ ꓢꓴ ꓣꓳ ꓓꓳ ꓡ ꓟ ꓥ ꓡꓳ꓿ ꓣꓳ ꓔꓯ ꓪꓴꓻ ꓔ ꓟ ꓥ ꓡꓳ꓿ ꓫꓬꓹ ꓧꓪ ꓤ ꓐꓴ꓾ ꓖꓳ ꓡꓱ ꓠꓬꓲ ꓫꓬꓹ ꓧꓪ ꓤ ꓐꓴ꓾ ꓢꓲ ꓒꓽ ꓬꓰ-ꓢꓴ ꓬꓲ ꓚꓲ ꓛꓬ ꓖꓳ ꓓꓱ ꓐꓰ ꓫꓵꓽ ꓓꓳ ꓢꓲ ꓠꓬꓲ ꓣꓳ ꓔꓯ ꓪꓴꓻ ꓔ ꓟ ꓑꓶꓸ ꓓꓴ ꓠꓬꓲ ꓣꓳ ꓔꓯ ꓥꓶˍ ꓟ ꓟꓽ ꓢꓲꓽ ꓟꓽ ꓫꓬ ꓟ ꓝꓴꓲ ꓗꓪ ꓐꓰ ꓢꓴ ꓣꓳ ꓓꓳ ꓡ ꓟ ꓗꓷ ꓠꓬ ꓣꓳ ꓠꓬ ꓝꓲ ꓕꓲ ꓧꓪ ꓚꓱꓹ ꓬꓲꓼ ꓙꓰ ꓢꓲ ꓠꓬꓲ ꓟꓽ ꓢꓲꓽ ꓟꓽ ꓫꓬ ꓠꓯꓸꓼ ꓗꓪ ꓫꓸ ꓔꓬ ꓓꓴ ꓥ ꓡ꓿ ꓖꓳ ꓡꓱ ꓬꓰ ꓓꓴ ꓟꓽ ꓥ꓿ ꓫꓬꓹ ꓧꓪ ꓤ ꓐꓴ꓾ ꓣꓳ ꓖꓳ ꓡꓱ ꓬꓰ ꓥꓳ ꓐꓳ ꓐꓯ ꓠꓬ ꓬꓲ ꓖꓳ ꓓꓱ ꓔꓯ ꓐꓰ ꓐꓰ ꓡꓰ ꓞꓲꓽ ꓠꓬꓲ ꓫꓬꓹ ꓓꓴ ꓟꓲ ꓖꓶ ꓠꓬꓲ ꓝꓮꓲ ꓠꓬ ꓬꓲ ꓦꓲ ꓔꓯ ꓥ ꓟꓲ ꓐꓰ ꓐꓰ ꓡꓰ ꓫꓬ ꓫꓬ ꓡꓰ ꓞꓲꓽ ꓖꓶ ꓠꓬꓲ ꓬꓲ ꓶ ꓗꓷ ꓗꓸ ꓠꓯ ꓝꓮꓲ ꓟꓶ ꓤ ꓟꓽ ꓥ ꓠꓬ ꓝꓮꓲ ꓕꓲ ꓧꓪ ꓬꓲ ꓖꓳ ꓓꓱ ꓔꓯ ꓥ ꓟꓲ ꓬꓲ ꓦꓲ ꓔꓯ ꓥ ꓟꓲ ꓛꓱꓽ ꓠꓱ ꓠꓬꓲ ꓠꓲꓹ ꓒꓳꓹ ꓠꓲꓹ ꓙ ꓗꓷ ꓡꓰ ꓝꓲˍ ꓟ ꓮ ꓪꓯꓼ ꓔꓯ ꓫꓱꓸ ꓡꓰˍ ꓥꓳ꓿ ꓣꓳ ꓠꓬ ꓖꓳ ꓡꓱ ꓬꓰ ꓓꓴ ꓟꓽ ꓥ꓿ ꓫꓬꓹ ꓧꓪ ꓤ ꓐꓴ꓾ ꓣꓳ ꓔꓯ ꓠꓬ ꓮꓽ ꓘꓶꓸ ꓒꓵꓽˍ ꓟ ꓢꓲ ꓒꓽ ꓬꓰ-ꓢꓴ ꓬꓲ ꓖꓳ ꓓꓱ ꓐꓰ ꓬꓲ ꓫꓵꓽ ꓡꓰ ꓢꓴ ꓣꓳ ꓢꓲ ꓠꓬꓲ ꓪꓴꓻ ꓔ ꓟ ꓑꓶꓸ ꓓꓴ ꓠꓬꓲ ꓣꓳ ꓠꓬ ꓬꓲ ꓒꓵꓽ ꓐꓰ ꓬꓲ ꓫꓵꓽ ꓐꓰ ꓬꓲ ꓖꓳ ꓓꓱ ꓔꓯ ꓒꓵꓽ ꓒꓵꓽ ꓡꓰ ꓣꓳ ꓞꓳ ꓙꓳ ꓫꓸ ꓔꓬ ꓠ ꓗꓹ ꓟ ꓥ ꓡꓳ꓿ ꓖꓳ ꓡꓱ ꓠꓬꓲ ꓣꓳ ꓙꓲ-ꓢꓴ ꓢꓲ ꓤ ꓥ ꓡꓳ ꓐꓯ ꓢꓲ ꓠꓬꓲ ꓣꓳ ꓞꓳ ꓙꓳˍ ꓟ ꓣꓱꓽ ꓬꓰˍ ꓟ ꓓꓵꓽ ꓙꓽˍ ꓟ ꓗꓪ ꓪꓴ-ꓢ ꓠꓲꓹ ꓡꓶꓽ ꓔꓯ ꓞꓳ ꓠꓹ ꓟ ꓟꓽ ꓫꓬꓼ ꓕꓵꓼ ꓔꓬ ꓥꓳ ꓐꓳ ꓐꓯ ꓠꓬ ꓡ ꓞꓳ ꓕꓱ ꓕꓲ ꓣꓳ ꓟ ꓠꓬ ꓚꓵ ꓚꓵ ꓪꓴ-ꓢ ꓬꓲ ꓫꓬꓼ ꓟꓬ ꓝꓸ ꓖꓶˍ ꓟ ꓣꓱꓽ ꓛꓰ ꓟꓸ ꓟꓲ ꓕꓱ ꓟ ꓔꓯ ꓜꓽ ꓜꓲꓼ ꓡꓰ ꓢꓲ ꓠꓬꓲ ꓘꓳ ꓣꓴ ꓔ ꓢꓴ ꓥ ꓡ ꓐꓯˍ ꓟ ꓕꓱ ꓟ ꓔꓯ ꓓꓵꓽ ꓙꓽ ꓟꓬꓽ ꓓꓴ ꓙꓳ ꓡ ꓡꓳ꓿ ꓫꓬꓹ ꓪ ꓤ ꓐꓴ꓾ ꓪꓴꓸ ꓑꓸ ꓥ ꓕꓯ ꓠꓬ ꓔ ꓝꓴ ꓔ ꓝꓴ ꓐꓰ ꓔꓷꓹ ꓠ ꓗꓹ ꓡꓳ꓿ ꓪꓴꓸ ꓑꓸ ꓥ ꓡꓳ ꓐꓯ ꓢꓲ ꓠꓬꓲ ꓔ ꓝꓴ ꓔ ꓝꓴ ꓐꓰ ꓟꓽ ꓔꓷꓹ ꓔꓷꓹ ꓐꓰ ꓙꓱꓽ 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 ꓫꓵ ꓫꓱꓽ ꓙꓰ ꓔꓬ ꓥꓳ ꓐꓳ ꓐꓯ ꓠꓬ ꓪꓴꓸ ꓑꓸ ꓟꓽ ꓥ ꓥ ꓤꓲ ꓙꓱꓽ ꓥ ꓡꓳ ꓐꓰ ꓓꓵꓽ ꓙꓽ ꓟꓬꓽ ꓓꓴ ꓙꓳ ꓡ ꓡꓳ꓿ ꓥ ꓡꓳ꓿ ꓫꓬꓹ ꓪ ꓤ ꓐꓴ꓾ ꓣꓳ ꓫꓬꓼ ꓟꓬ ꓝꓸ ꓟꓶˍ ꓟ ꓠꓬ ꓣꓳ ꓬꓰˍ ꓟ ꓙꓲˍ ꓟ ꓟꓵꓽ ꓗꓪ ꓐꓰ ꓟꓽ ꓥ꓿ ꓟꓴ-ꓢꓲ-ꓡꓲ ꓐꓰ ꓩꓴ ꓬꓲꓼ ꓧꓳꓽ ꓢ ꓦ ꓡꓱ ꓢꓴ ꓐꓴ ꓝꓮꓲ ꓠꓬ ꓠꓱꓸ ꓐꓯꓼ ꓦ ꓡꓱ ꓢꓴ ꓐꓴ ꓡꓰ ꓙꓲˍ ꓟ ꓬꓰˍ ꓟ ꓗꓪ ꓐꓰ ꓢꓯꓼ ꓟꓬ ꓝꓸ ꓟꓶ ꓓꓻ ꓡꓳ ꓐꓰ ꓟꓸ ꓡꓳ꓿ ꓣꓳ ꓢꓲ ꓫꓬ ꓕꓳ ꓶ ꓗꓪ ꓠꓬ ꓖꓳ ꓡꓱ ꓟꓽ ꓟꓸ ꓔ꓿ ꓣꓳ ꓢꓲ ꓫꓬ ꓕꓳ ꓶ ꓠꓬ ꓬꓲˍ ꓟ ꓟꓵꓽ ꓗꓪ ꓐꓰ ꓢꓯꓼ ꓟꓬ ꓝꓸ ꓟꓶ ꓐ ꓡ ꓠ ꓞꓲ ꓙꓲ ꓫꓬꓹ ꓟ ꓬꓰ ꓐ ꓡ ꓢꓴ ꓕꓲ ꓣꓳˍ ꓟꓲ ꓟꓽ ꓙꓳ ꓐꓰ ꓟꓸ ꓔ ꓡꓳ꓿ ꓖꓳ ꓡꓱ ꓠꓬꓲ ꓮꓽ ꓟ ꓥ ꓟꓲ ꓪꓴ-ꓢ ꓣꓱꓽ ꓛꓰ ꓗꓪ ꓐꓰ ꓙꓵꓻ ꓠꓲꓹ ꓑꓶꓸ ꓓꓴ ꓡꓰ ꓢꓯꓼ ꓟꓬ ꓝꓸ ꓟꓶˍ ꓟ ꓔꓯ ꓬꓲ-ꓩꓴ-ꓢꓴ ꓕꓳ ꓶ 2 ꓕꓱ 8 ꓝꓲꓸ ꓐꓰ 9 ꓝꓲꓸ ꓗꓪ ꓝꓲ ꓓꓴ ꓒꓳ-ꓡꓳ ꓡꓰ ꓕꓱ ꓡꓱ ꓟꓸ ꓖꓶ ꓔ ꓡꓳ꓿ ꓮ ꓡꓳ ꓐꓯ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓪꓽ ꓢꓯꓼ ꓟꓬ ꓝꓸ ꓟꓶ ꓗꓷ ꓟ ꓥ ꓡꓳ꓿ ꓕꓱ ꓟ ꓠꓽ ꓝꓲꓸ ꓛꓬ ꓗꓪ ꓐꓰ ꓟꓽ ꓥ꓾ ꓪꓴ-ꓢ ꓡꓯꓼ ꓢꓴ ꓥ ꓡꓳ꓿ ꓮꓽ ꓟ ꓟꓲ ꓟꓽ ꓘꓶꓽ ꓘꓹ ꓝꓲ ꓠꓹ ꓟ ꓟꓬꓱꓽ ꓬꓰˍ ꓟ ꓗꓪ ꓐꓰ ꓟꓽ ꓥ ꓐꓰ ꓟꓸ ꓖꓶ ꓔ ꓡꓳ꓿ ꓖꓳ ꓡꓱ ꓠꓬ ꓝꓲ ꓓꓴ ꓒꓳ-ꓡꓳ ꓠꓬ ꓮ ꓡꓲ ꓗꓹ ꓠꓬꓲ ꓕꓲ-ꓔꓳ ꓕꓳ ꓶ 2 ꓕꓱ ꓗꓪ ꓠꓬ ꓙꓲ-ꓢꓴ ꓢꓲ ꓤ ꓠꓬ ꓙꓲˍ ꓟ ꓬꓰ ꓠ ꓗꓹ ꓡꓳ꓿ ꓙꓲˍ ꓟ ꓗꓪ ꓞꓳ ꓫꓱꓽ ꓠ ꓗꓹ ꓡꓳ꓿ ꓟꓽ ꓙꓲ ꓟ ꓬꓰ ꓟꓽ ꓓ ꓐꓰ ꓟꓸ ꓦꓲ ꓠꓬꓲ ꓬꓲ-ꓩꓴ-ꓢꓴ ꓕꓳ ꓶ 2 ꓕꓱ ꓗꓪ ꓠꓬ ꓙꓲˍ ꓟ ꓟꓬꓱꓽ ꓗꓪ ꓐꓰ ꓢꓯꓼ ꓟꓬ ꓝꓸ ꓟꓽ ꓟꓶ꓾ ꓣꓱꓽ ꓛꓰ ꓗꓪ ꓐꓰ ꓡꓰ ꓢꓯꓼ ꓟꓬ ꓝꓸ ꓟꓶˍ ꓡꓳ ꓐꓰ ꓐꓯ ꓔ ꓡ꓿ ꓝꓲ ꓓꓴ ꓒꓳ-ꓡꓳ ꓠꓬ ꓕꓱ ꓕꓲ ꓜꓴꓻ ꓟ ꓡꓯꓸ ꓠꓬ ꓕꓱ ꓕꓲ ꓜꓴꓻ ꓟꓸ꓾ ꓖꓳ ꓕꓲ ꓜꓴꓻ ꓟ ꓡꓯꓸ ꓠꓬ ꓖꓳ ꓡꓱ ꓟꓸ ꓐꓰ ꓠꓬꓲ ꓒꓳꓹ ꓠꓬꓲ ꓪꓽ ꓡ ꓟꓸ ꓢꓴ ꓥ ꓡ ꓟꓽ ꓥ꓿ ꓫꓬꓹ ꓧꓪ ꓤ ꓐꓴ ꓣꓳ ꓕꓱ ꓡꓱ ꓓꓵꓽ ꓙꓽ ꓢꓴ ꓠꓬ ꓟꓸ ꓟꓲ ꓢꓲꓽ ꓫꓬ ꓕꓳ ꓶ ꓔꓯ ꓜꓲ ꓜꓲ ꓟꓵ ꓟꓵ ꓟꓽ ꓵ ꓢꓴ꓾ ꓬꓲ ꓜꓲ ꓟꓽ ꓵ ꓢꓴ ꓥ ꓡꓳ ꓐꓯˍ ꓟ ꓔꓯ ꓢꓷꓸ ꓓꓻ ꓡꓳ꓿ ꓮ ꓡꓲ ꓗꓹ ꓠꓬꓲ ꓥ ꓡ ꓐꓯ ꓠꓬ ꓬꓲ-ꓩꓴ-ꓢꓴ ꓕꓳ ꓶ 2 ꓕꓱ 9 ꓝꓲ ꓣꓱꓽ ꓛꓰ ꓗꓪ ꓐꓰ ꓢꓯꓼ ꓟꓬ ꓝꓸ ꓟꓶˍ ꓡꓳ ꓐꓰ ꓐꓯ ꓖꓶ ꓗꓸ ꓠꓯ 10 ꓝꓲ ꓗꓪ ꓝꓲ ꓓꓴ ꓒꓳ-ꓡꓳ ꓡꓰ ꓕꓱ ꓡꓱ ꓐꓯ ꓡ ꓡꓳ꓿ ꓮ ꓡꓲꓳ ꓐꓯ ꓠꓬ ꓣꓳ ꓠꓽ ꓬꓲ ꓡꓯꓼ ꓟꓬꓱꓽ ꓥ ꓢꓲ ꓙꓲˍ ꓟ ꓟꓬꓱꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓡꓳ꓿ ꓙꓲˍ ꓟ ꓟꓬꓱꓽ ꓕꓱ ꓟ ꓗꓪ ꓐꓰ ꓣꓳ ꓚ ꓠꓹ ꓟ ꓪꓴ-ꓢ ꓠꓬ ꓧꓶꓸ ꓕꓯ ꓡꓰ ꓣꓳ ꓐꓱ ꓶ ꓜꓽ ꓖꓶ ꓔ ꓟ ꓥ ꓡꓳ ꓐꓰ ꓟꓸ ꓔ ꓡꓳ꓿ ꓫꓬꓹ ꓧꓪ ꓤ ꓐꓴ ꓝꓮꓲ ꓠꓬ ꓣꓳ ꓢꓯꓼ ꓟꓬ ꓝꓸ ꓟꓶˍ ꓟ ꓠꓬ ꓣꓳ ꓬꓰˍ ꓟ ꓙꓲˍ ꓟ ꓟꓬꓱꓽ ꓗꓪ ꓐꓰ ꓟꓽ ꓥ ꓥ꓾ ꓣꓱꓽ ꓛꓰ ꓗꓪ ꓐꓰ ꓡꓰ ꓪꓴ-ꓢ ꓣꓱꓽ ꓛꓰ ꓗꓪ ꓐꓰ ꓡꓰ ꓢꓯꓼ ꓟꓬ ꓝꓸ ꓟꓶˍ ꓟ ꓔꓯ ꓕꓲ-ꓔꓳ ꓕꓳ ꓶ ꓪ ꓟꓲ ꓟꓸ ꓔ ꓡꓳ꓿ ꓕꓲ-ꓔꓳ ꓕꓳ ꓶ 3 ꓕꓱ 5 ꓝꓲꓸ ꓗꓪ ꓕꓱ ꓡꓱ ꓐꓳ ꓔ꓿ ꓣꓳ ꓚꓲ ꓛꓬ ꓬꓰ ꓗꓷ ꓟ ꓙꓲ ꓫꓬꓹ ꓟ ꓟꓬꓱꓽ ꓗꓪ ꓐꓰ ꓟꓽ ꓥ ꓥ꓿ ꓬꓲ ꓫꓱꓸ ꓤ ꓠꓲꓹ ꓔꓯ ꓞꓳ ꓢꓲ ꓫꓬꓹ ꓦꓵˍ ꓟ ꓬꓲ ꓞꓲꓽˍ ꓟ ꓡꓯꓹ ꓟ ꓐꓰ ꓢꓲꓽ ꓫꓬ ꓟ ꓦ ꓡꓰ ꓬꓲ ꓫꓵꓼ ꓒꓱꓼ ꓡ ꓝꓲˍ ꓟ ꓗꓪ ꓐꓰ ꓣꓳ ꓔꓯ ꓢꓯꓼ ꓟꓬ ꓝꓸ ꓖꓶ ꓡ ꓡꓳ ꓐꓰ ꓐꓳ ꓔ ꓡꓳ꓿ ꓥꓳ ꓡꓱ ꓠꓬꓲ ꓠꓲꓹ ꓠꓹ ꓟ ꓫꓵꓽ ꓧꓪ ꓤ ꓐꓴ ꓔꓲ ꓢꓲꓽ ꓡꓯꓽ ꓜꓽ ꓜꓲꓼ ꓡꓯꓽ ꓘꓶꓽ ꓫꓵꓽ ꓫꓵꓽ ꓕꓳ ꓶ ꓮ ꓡꓲ ꓕꓲ ꓑꓶꓽ ꓗꓪ ꓥ ꓟꓲ ꓵ ꓠꓬꓲ ꓫꓵˍ ꓡꓳ꓿ ꓮ ꓡꓲ ꓕꓲ ꓑꓶꓽ ꓗꓪ ꓥ ꓟꓲ ꓙꓲ-ꓢꓴ ꓢꓲ ꓤ ꓐꓴ ꓔꓯ ꓥꓶˍ ꓟ ꓔꓯ ꓧꓹ ꓙꓰ ꓢꓲ ꓠꓬꓲ ꓙꓲˍ ꓟ ꓬꓰ ꓠꓹ ꓟ ꓣꓳ ꓔꓯ ꓟꓸ ꓖꓶ ꓔ ꓡꓳ꓿ ꓙꓲ-ꓢꓴ ꓢꓲ ꓤ ꓐꓴ ꓔꓯ ꓠꓴ ꓪꓽ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓫꓬꓼ ꓟꓬ ꓝꓸ ꓟꓶ ꓡꓰꓳ꓿ ꓠꓴ ꓪꓽ ꓙꓲˍ ꓟ ꓬꓰˍ ꓟ ꓗꓪ ꓐꓰ ꓟꓽ ꓥ꓿ ꓖꓳ ꓡꓱ ꓠꓬꓲ ꓠꓴ ꓪꓽ ꓙꓲˍ ꓟ ꓬꓰ ꓟꓽ ꓛꓵ ꓐꓰ ꓟꓸ ꓔ ꓟ ꓟꓸ ꓟꓲ ꓕꓲ ꓝꓲꓸˍ ꓟꓲ ꓟꓽ ꓙꓳ꓿ ꓫꓬꓹ ꓪ ꓐꓴ ꓮ ꓡꓲ ꓕꓲ ꓑꓶꓽ ꓗꓪ ꓥ ꓟꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓫꓬꓼ ꓟꓬ ꓝꓸ ꓟꓶ ꓡꓰ ꓢꓴ ꓠꓴ ꓪꓽ ꓠꓬ ꓪꓴ-ꓢ ꓬꓲ ꓔꓱꓹ ꓚꓵˍ ꓟ ꓟꓸ ꓟꓲ ꓔꓯ ꓧꓪꓽˍ ꓟ ꓪꓽˍ ꓟ ꓠꓯꓸꓼ ꓗꓪ ꓞꓳ ꓙꓳ ꓫꓸ ꓔꓬ ꓠ ꓗꓹ ꓡꓳ꓿ ꓥꓶˍ ꓟ ꓔꓯ ꓧꓹ ꓙꓰ ꓢꓲ ꓙꓲˍ ꓟ ꓬꓰ ꓠ ꓗꓹ ꓡꓳ ꓐꓰ ꓣꓳ ꓔꓯ ꓟꓸ ꓖꓶ ꓔ ꓡꓳ꓿ ꓫꓬꓹ ꓪ ꓤ ꓐꓴ ꓣꓳ ꓙꓲ-ꓢꓴ ꓢꓲ ꓤ ꓐꓴ ꓙꓲˍ ꓟ ꓟꓬꓱꓽ ꓬꓰˍ ꓟ ꓠꓬ ꓫꓬꓼ ꓟꓬ ꓝꓸ ꓟꓶ ꓠꓹ ꓟ ꓟꓽ ꓥ꓿ ꓣꓳ ꓠꓬ ꓪꓴ-ꓢ ꓤ ꓟꓬꓱ ꓒꓱꓼ ꓡ ꓟ ꓑꓶꓸ ꓓꓴ ꓠꓬꓲ ꓣꓳ ꓠꓬ ꓢꓴ ꓣꓳ ꓟꓶ ꓢꓴ ꓫꓬꓼ ꓟꓬ ꓝꓸ ꓟꓶ ꓢꓴ ꓥ ꓟ ꓑꓶꓸ ꓓꓴ ꓠꓬꓲ ꓙꓲˍ ꓟ ꓧꓹ ꓟ ꓗꓪ ꓞꓳ ꓫꓱꓽ ꓫꓸ ꓔꓬ ꓠ ꓗꓹ ꓟ ꓥ ꓡꓳ꓿ ꓔꓯ ꓥꓳ ꓐꓯ ꓠꓬ ꓤꓲ ꓙꓱꓼ ꓕꓲ ꓟ ꓠꓬ ꓬꓲ ꓮ ꓗꓷ ꓞꓲ ꓔ ꓞꓴ ꓔ ꓞꓴ ꓐꓰ ꓔꓷꓹ ꓥ ꓟꓲ ꓮ ꓕꓯ ꓟꓲ ꓪꓴꓸ ꓑꓸ ꓒꓱꓼ ꓡ ꓟꓽ ꓓ꓿ ꓖꓳ ꓡꓱ ꓥ ꓟꓲ ꓪꓴꓸ ꓑꓸ ꓕꓲ ꓟ ꓟ ꓠꓬ ꓔ ꓞꓴ ꓔ ꓞꓴ ꓐꓰ ꓟꓽ ꓔꓷꓹ ꓔꓷꓹ ꓐꓰ ꓙꓱꓽ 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 ꓫꓵꓽ ꓙꓰ ꓔꓬ ꓓꓴ ꓟꓽ ꓥ꓿ ꓬꓲ ꓠꓬ ꓔ ꓞꓴ ꓔ ꓞꓴ ꓐꓰ ꓔꓷꓹ ꓠ ꓗꓹ ꓟ ꓥ ꓡꓳ꓿ ꓖꓳ ꓟ ꓡꓰ ꓐꓰ ꓥꓳ ꓫꓬꓹ ꓪ ꓤ ꓐꓴ ꓣꓳ ꓔꓱꓹ ꓚꓵˍ ꓟ ꓟꓸ ꓟꓲ ꓗꓪ ꓐꓰ ꓔꓱꓹ ꓚꓵˍ ꓟ ꓫꓬꓼ ꓟꓬ ꓝꓸ ꓟ ꓟꓸ ꓟꓲ ꓗꓪ ꓐꓰ ꓫꓬꓼ ꓟꓬ ꓝꓸ ꓟꓶ ꓡꓰ ꓢꓴ ꓠꓬ ꓔꓱꓹ ꓚꓵˍ ꓟ ꓔꓯ ꓧꓪꓽˍ ꓟ ꓪꓽˍ ꓟ ꓠꓯꓸꓼ ꓗꓪ ꓣꓳ ꓞꓳ ꓫꓱꓽ ꓫꓸ ꓔꓬ ꓠ ꓗꓹ ꓟ ꓥ ꓡꓳ꓿ ꓝꓮꓲ ꓠꓬ ꓪꓴ-ꓢ ꓠꓬ ꓣꓳ ꓔꓯ ꓬꓲ ꓫꓱꓸ ꓤ ꓠꓬꓲ ꓣꓱꓽ ꓛꓰ ꓗꓪ ꓐꓰ ꓫꓬꓼ ꓟꓬ ꓧꓶꓸ ꓕꓯ ꓝꓸ ꓖꓶ ꓡ ꓗꓷ ꓗꓸ ꓠꓯꓸ ꓢꓲ ꓠꓬꓲ ꓣꓳ ꓔꓯ ꓙꓲˍ ꓟ ꓧꓹ ꓟ ꓗꓪ ꓞꓳ ꓙꓳ ꓠꓹ ꓟ ꓟꓸ ꓖꓶ ꓡ ꓟ ꓕꓱ ꓟ ꓔꓯ ꓣꓳ ꓢꓷꓸ ꓔ ꓠ ꓗꓹ ꓡꓳ꓿ ꓫꓬꓼ ꓟꓬ ꓧꓶꓸ ꓕꓯ ꓝꓸ ꓖꓶ ꓡ ꓗꓷ ꓗꓸ ꓠꓯꓸ ꓠꓬꓲ ꓙꓲˍ ꓟ ꓧꓹ ꓟ ꓗꓪ ꓞꓳ ꓙꓳ ꓠꓹ ꓟ ꓟꓸ ꓖꓶ ꓡ ꓡꓳ꓿ ꓫꓬꓹ ꓪ ꓤ ꓐꓴ ꓘꓶꓽ ꓫꓵꓽ ꓡꓱ ꓦꓬꓼ ꓠꓬꓲ ꓗꓪ ꓥ ꓟꓲ ꓖꓳ ꓡꓱ ꓥ ꓡꓳ꓿ ꓘꓶꓽ ꓫꓵꓽ ꓡꓱ ꓦꓬꓼ ꓠꓬꓲ ꓗꓪ ꓓꓵꓽ ꓙꓽ ꓠꓬꓲ ꓬꓲ-ꓢꓷ-ꓡꓰ ꓐꓴ ꓔꓯ ꓬꓲ ꓜꓲꓽ ꓟꓵꓽ ꓗꓪ ꓐꓰ ꓢꓴ ꓓꓳ ꓡ ꓕꓯ ꓪꓴ-ꓢ ꓠꓬ ꓬꓲ ꓪꓽ ꓔꓯ ꓙꓵꓽ ꓗ ꓖꓶˍ ꓟ ꓮ ꓡꓲ ꓮ ꓕꓯꓽ ꓢꓲ ꓠꓬꓲ ꓖꓶˍ꓿ ꓬꓲ ꓪꓽ ꓔꓯ ꓬꓲ ꓜꓲꓽ ꓟꓵꓽ ꓗꓪ ꓐꓰ ꓢꓴ ꓓꓳ ꓡ ꓗꓷ ꓗꓸ ꓠꓯꓸ ꓗꓪ ꓶꓽ ꓤ ꓢꓲ ꓠ ꓪꓽ ꓚꓲ ꓗꓪ ꓞꓲ ꓡꓰ ꓗꓸ ꓠꓯꓸ ꓕꓯꓽ ꓢꓲ ꓠꓬꓲ ꓬꓲ ꓪꓽ ꓔꓯ ꓙꓵꓽ ꓗ ꓞꓲ ꓙꓰ ꓖꓶˍ ꓡꓳ꓿ ꓠꓴ ꓪꓽ ꓠꓬ ꓪꓴ-ꓢ ꓤ ꓠꓱ ꓒꓱ ꓡꓳ ꓖꓶ ꓡꓰ ꓠꓬꓲ ꓠꓴ ꓪꓽ ꓠꓬ ꓢꓴ ꓣꓳ ꓟꓶ ꓢꓴ ꓒꓱ ꓡꓳ ꓖꓶ ꓡꓰ ꓠꓬꓲ ꓠꓴ ꓪꓽ ꓠꓬ ꓕꓱ ꓡꓱ ꓫꓸ ꓔꓬ ꓠ ꓗꓹ ꓡꓳ꓿ ꓕꓱ ꓡꓱ ꓬꓰ ꓠ ꓗꓹ ꓡꓳ ꓐꓰ ꓬꓲ ꓪꓽ ꓔꓯ ꓟꓸ ꓖꓶˍ꓿ ꓪꓴ-ꓢ ꓠꓬ ꓬꓲ ꓪꓽ ꓔꓯ ꓟꓳ-ꓫꓲ ꓔꓯ ꓝꓲ ꓩꓴ ꓖꓶ ꓦꓲ ꓠꓬꓲ ꓟꓽ ꓢꓴ ꓣꓴ ꓧꓶꓸ ꓕꓯ ꓡꓰ ꓟꓳ-ꓫꓲ ꓬꓲ-ꓢꓷ-ꓡꓰ ꓕꓲ ꓗꓹ ꓟ ꓡꓯ ꓕꓱ ꓙꓵꓽ ꓗ ꓞꓲ ꓙꓰ ꓕꓱ ꓟ ꓖꓶ꓿ ꓬꓲ ꓪꓽ ꓔꓯ ꓟꓸ ꓖꓶ ꓠꓴ ꓪꓽ ꓙꓵꓽ ꓗ ꓞꓲ ꓙꓰ ꓕꓱ ꓟ ꓔꓯ ꓞꓳ ꓐ ꓡ ꓥꓳ ꓐꓳ ꓐꓯ ꓠꓬ ꓠꓴ ꓪꓽ ꓔꓯ ꓥꓪ ꓬꓲ ꓜꓲꓼ ꓚꓳ ꓑꓸ ꓬꓲ ꓔꓬ ꓟ ꓗꓪ ꓐꓰ ꓢꓴ ꓓꓳ ꓡ ꓥꓳ ꓐꓰ ꓪꓴ-ꓢ ꓬꓲ ꓟꓽ ꓐꓯ꓿ ꓢꓴ ꓓꓳ ꓡ ꓗꓸ ꓠꓯ ꓚꓴ ꓓꓳ ꓡ ꓗꓸ ꓠꓯꓸ ꓕꓯꓽ ꓢꓲ ꓠꓬꓲ ꓙꓲˍ ꓟ ꓧꓹ ꓟ ꓗꓪ ꓪꓴ-ꓢ ꓤ ꓠꓱˍ ꓡꓰ ꓐꓰ ꓪꓴ-ꓢ ꓑ ꓫꓬꓼ ꓡꓰ ꓐꓰ ꓞꓳ ꓙꓳ ꓗꓴꓸ ꓠꓹ ꓟ ꓟꓸ ꓖꓶˍ ꓡꓳ꓿ ꓖꓳ ꓟ ꓡꓰ ꓐꓰ ꓥꓳ ꓫꓬꓹ ꓧꓪ ꓤ ꓐꓴ꓿ ꓣꓳ ꓘꓶꓽ ꓫꓵꓽ ꓫꓵꓽ ꓗꓪ ꓥ ꓟꓲ ꓪꓴ-ꓢ ꓠꓬ ꓟꓽ ꓡꓶꓸ ꓟꓽ ꓑ ꓡꓰ ꓪꓴ-ꓢ ꓠꓬ ꓕꓱ ꓡꓱ ꓬꓰˍ ꓡꓳ꓿ ꓪꓴ-ꓢ ꓠꓬ ꓣꓳ ꓔꓯ ꓢ-ꓓꓯ ꓪꓽ ꓠꓬꓲˍ ꓟ ꓗꓪ ꓐꓰ ꓟꓽ ꓢꓲꓽ ꓟꓽ ꓫꓬ ꓟ ꓞꓳ ꓙꓳ ꓔꓬ ꓟ ꓗꓪ ꓐꓰ ꓚꓬꓴ ꓓꓳ ꓡ ꓢꓲ ꓠꓬꓲ ꓚꓬꓴ ꓓꓳ ꓡ ꓗꓷ ꓗꓸ ꓠꓯꓸ ꓢꓲ ꓓꓳ ꓡ ꓗꓷ ꓗꓸ ꓠꓯꓸ ꓬꓲ ꓖꓳ ꓓꓱ ꓖꓶ ꓗꓷ ꓢꓲ ꓠꓬꓲ ꓬꓲ ꓫꓵꓽ ꓗꓪ ꓐꓰ ꓢꓲ ꓓꓳ ꓡ ꓗꓷ ꓗꓸ ꓠꓯꓸ ꓣꓳ ꓔꓯ ꓙꓲˍ ꓟ ꓧꓹ ꓟ ꓪꓴ-ꓢ ꓠꓲꓹ ꓡꓶꓽ ꓙꓳˍ ꓟ ꓗꓪ ꓞꓳ ꓙꓳ ꓗꓴꓸ ꓠꓹ ꓟ ꓟꓸ ꓖꓶ ꓡ ꓡꓳ꓿ ꓫꓬꓹ ꓧꓪ ꓤ ꓐꓴ꓾ ꓬꓲ ꓜꓲꓽ ꓟꓵꓽ ꓗꓪ ꓐꓰ ꓢꓴ ꓣꓳ ꓓꓳ ꓡ ꓟ ꓬꓲ-ꓢꓷ-ꓡꓰ ꓟꓬꓽ ꓐꓱ ꓟ ꓠꓬ ꓘꓷ-ꓠ ꓟꓵꓽ ꓗꓪ ꓟꓽ ꓪ ꓓꓵꓽ ꓙꓰ꓿ ꓬꓲ ꓪꓽ ꓠꓬ ꓪꓴ-ꓢ ꓡꓰ ꓬꓲ ꓪꓽ ꓔꓯ ꓖꓶ ꓔ ꓟ ꓙꓵꓽ ꓗ ꓞꓲ ꓙꓰ ꓔꓯ ꓞꓳ ꓟꓽ ꓐ ꓡ ꓟ ꓑꓳꓸ ꓓꓴ ꓠꓬꓲ ꓖꓪ ꓡꓲ ꓞꓲ ꓗꓪ ꓞꓹ ꓫꓵꓻ ꓘꓽ ꓡꓰ ꓖꓪ ꓡꓳ꓿ ꓬꓲ ꓪꓽ ꓤ ꓫꓵꓸ ꓤ ꓠꓱ ꓐꓴ ꓡꓰ ꓓꓵꓽ ꓙ ꓡꓳ꓿ ꓖꓳ ꓡꓱ ꓥ ꓟꓲ ꓫꓬꓹ ꓧꓪ ꓤ ꓐꓴ ꓣꓳ ꓙꓲ-ꓢꓴ ꓢꓲ ꓤ ꓐꓴ ꓠꓬ ꓕꓱ ꓟ ꓔꓯ ꓙꓳ ꓟꓽ ꓛꓵ꓿ ꓮ ꓡꓲ ꓗꓹ ꓠꓬꓲ ꓥ ꓡ ꓐꓯ ꓠꓬ ꓬꓲ ꓪꓽ ꓔꓯ ꓢꓴ ꓣꓳ ꓖꓶˍ ꓟ ꓐꓰ ꓣꓳ ꓔꓯ ꓢꓴ ꓣꓳ ꓖꓶˍ ꓟ ꓕꓱ ꓟ ꓟꓽ ꓫꓱꓸ ꓡꓯꓽ ꓘꓳ꓿ ꓬꓲ ꓪꓽ ꓔꓯ ꓠꓬ ꓖꓳ ꓓꓱ ꓗꓪ ꓐꓰ ꓡꓰ ꓢꓴ ꓣꓳ ꓖꓶ ꓢꓲ ꓠꓬꓲ ꓬꓲ ꓪꓽ ꓔꓯ ꓠꓬ ꓢꓴ ꓡꓰ ꓢꓴ ꓣꓳ ꓖꓶˍ ꓡꓳ꓿ ꓣꓳ ꓔꓯ ꓠꓬ ꓮ ꓡꓲ ꓬꓰ ꓖꓶ ꓡ ꓡ꓿ ꓣꓱꓽ ꓛꓰ ꓦꓬꓼ ꓠꓬꓲ ꓗꓪ ꓪꓴ-ꓢ ꓡꓰ ꓢꓴ ꓣꓳ ꓖꓶˍ ꓟ ꓕꓱ ꓟ ꓠꓬ ꓮ ꓡꓲ ꓬꓰ ꓖꓶ ꓡ ꓡ ꓐꓯˍ ꓟ ꓕꓱ ꓟ ꓔꓯ ꓣꓳ ꓡꓳꓸ ꓠꓬꓲ ꓡꓯ꓿ ꓕꓲ ꓕꓳ ꓕꓶ 3 ꓕꓱ 5 ꓝꓲꓸ ꓗꓪ ꓮ ꓢꓴ ꓔꓯ ꓣꓳ ꓡꓳꓸ ꓠꓬꓲ ꓗꓳ ꓥ꓿ ꓣꓳ ꓔꓯ ꓠꓬ ꓣꓳ ꓔꓯ ꓫꓬꓹ ꓦꓵˍ ꓟ ꓬꓲ ꓞꓲꓽˍ ꓟ ꓡꓯꓹ ꓟ ꓐꓰ ꓢꓲꓽ ꓫꓬ ꓟ ꓦ ꓡꓰ ꓬꓲ ꓫꓵꓽ ꓒꓱꓼ ꓡ ꓝꓲˍ ꓟ ꓗꓪ ꓐꓰ ꓣꓳ ꓔꓯ ꓫꓬꓼ ꓠꓬ ꓝꓸ ꓖꓶ ꓡ ꓗꓷꓳ꓿ ꓖꓳ ꓡꓱ ꓠꓬꓲ ꓙꓲ-ꓢꓴ ꓢꓲ ꓤ ꓚꓵ ꓕꓲ ꓣꓳ ꓔꓯ ꓠꓬ ꓪꓴ-ꓢ ꓡꓰ ꓬꓲ ꓢꓲꓽ ꓫꓬ ꓟ ꓦ ꓗꓪ ꓐꓰ ꓫꓬꓹ ꓦꓵ ꓖꓶ ꓡꓳ꓿ ꓣꓳ ꓔꓯ ꓬꓲ ꓫꓵꓽ ꓫꓬꓹ ꓚꓰꓼ ꓖꓶ ꓡꓳ꓿ ꓣꓳ ꓠꓬ ꓞꓳ ꓤ ꓫꓵꓽ ꓒꓱꓼ ꓡꓳ꓿ ꓣꓳ ꓔꓯ ꓫꓬꓼ ꓟꓬ ꓝꓸ ꓖꓶ ꓡ ꓗꓷꓳ꓿ ꓢ ꓖꓶ ꓕꓯ ꓢꓲ ꓠꓬꓲ ꓫꓬꓼ ꓟꓬ ꓝꓸ ꓖꓶˍ ꓟ ꓟꓽ ꓥ꓿ ꓮ ꓟꓶ ꓕꓯ ꓡꓰ ꓫꓬꓼ ꓟꓬ ꓝꓸ ꓖꓶ ꓡ ꓗꓷꓳ꓿ ꓖꓳ ꓡꓱ ꓠꓬꓲ ꓪꓴ-ꓢ ꓡꓰ ꓙꓲ-ꓢꓴ ꓢꓲ ꓤ ꓐꓴ ꓔꓯ ꓥꓶˍ ꓟ ꓔꓯ ꓡꓳ ꓗꓷ ꓢꓲ ꓠꓬꓲ ꓙꓲˍ ꓟ ꓔꓯ ꓬꓰ ꓐꓯˍ ꓟ ꓕꓱ ꓟ ꓠꓬ ꓫꓬꓼ ꓟꓬ ꓝꓸ ꓟꓶ ꓠꓹ ꓟ ꓟꓽ ꓥ꓿ ꓫꓬꓹ ꓧꓪ ꓤ ꓐꓴ ꓣꓳ ꓢꓲꓽ ꓫꓬ ꓢꓴ ꓣꓳ ꓠꓬ ꓫꓬꓼ ꓟꓬ ꓝꓸ ꓟꓶ ꓡꓰ ꓢꓴ ꓥ ꓟ ꓑꓳꓸ ꓓꓴ ꓠꓬꓲ ꓫꓬꓼ ꓟꓬ ꓝꓸ ꓟꓶ ꓡꓰ ꓢꓴ ꓥ ꓟ ꓡꓰ ꓐꓰ ꓞꓳ ꓫꓱꓽ ꓫꓸ ꓔꓬ꓿ ꓔꓱꓹ ꓚꓵˍ ꓟ ꓟꓸ ꓟꓲ ꓗꓪ ꓐꓰ ꓫꓬꓼ ꓟꓬ ꓝꓸ ꓟꓶ ꓡꓰ ꓠꓬꓲ ꓔꓱꓹ ꓚꓵˍ ꓟ ꓟꓸ ꓟꓲ ꓠꓯꓸꓼ ꓗꓪ ꓫꓸ ꓔꓬ ꓐꓰ ꓣꓳ ꓔꓯ ꓟꓸ ꓖꓶ ꓔ ꓟ ꓥ ꓡꓳ꓿ ꓣꓳ ꓔꓯ ꓠꓬ ꓮꓸ ꓓꓲꓽ ꓒꓵꓽˍ ꓟ ꓪꓴ-ꓢ ꓤ ꓔꓲ ꓬꓰ-ꓢꓴ ꓙꓲ-ꓢꓴ ꓬꓲ ꓖꓳ ꓓꓱꓽ ꓐꓰ ꓬꓲ ꓫꓵꓽ ꓡꓰ ꓪꓴꓻ ꓔ ꓟ ꓥ ꓡꓳ꓿ ꓖꓳ ꓡꓱ ꓠꓬꓲ ꓫꓬꓹ ꓧꓪ ꓤ ꓐꓴ ꓣꓳ ꓙꓲ-ꓢꓴ ꓢꓲ ꓤ ꓮ ꓡꓲ ꓕꓲ ꓣꓳ ꓥ ꓟꓲ ꓣꓳ ꓖꓳ ꓓꓱꓽ ꓗꓪ ꓐꓰ ꓣꓳ ꓓꓵꓽ ꓙˍ ꓟ ꓗꓪ ꓐꓰ ꓣꓱꓽ ꓬꓰˍ ꓟ ꓗꓪ ꓐꓰ ꓪꓴ-ꓢ ꓔꓯ ꓟꓬꓱ ꓓꓳꓽ ꓖꓶ ꓠꓹ ꓟ ꓥ ꓡꓳ꓿ ꓓꓳꓹ ꓟꓴ ꓖꓪ ꓕꓲ ꓚꓱꓹ ꓖꓪ ꓫꓱꓸ ꓖꓶ ꓗꓷ ꓗꓸ ꓠꓯꓸ ꓪꓽ ꓘꓴ ꓢꓲ ꓠꓬꓲ ꓟꓸ ꓟꓲ ꓚ ꓟ ꓕꓱ ꓟ ꓔꓯ ꓠꓽ ꓗꓷ ꓠꓬꓲ ꓫꓵˍ ꓡꓳ꓿ ꓒꓵꓽ ꓡꓰ ꓪꓴ ꓔ ꓟ ꓐꓯˍ ꓟ ꓕꓲ ꓚꓱꓹ ꓟ ꓥ ꓡꓳ꓿ ꓚꓲ ꓛꓬ ꓣꓱꓽ ꓔꓬ ꓟ ꓓꓳ ꓟꓳꓸ ꓟꓴꓽ ꓖꓪ ꓗꓪ ꓠꓬ 221 ꓚꓱꓹ ꓥ ꓡꓳ꓿ ꓧꓶꓽ ꓕꓯ ꓣꓳ ꓠꓬ ꓛꓬꓻ ꓗꓷ ꓥꓳ ꓗꓷ ꓗꓪ ꓫꓵꓽ ꓞ ꓐꓯ ꓖꓴ ꓕꓲ ꓚꓱꓹ ꓟ ꓥ ꓡꓳ꓿ ꓓꓳ ꓟꓳꓸ ꓕꓱ ꓕꓲ ꓚꓱꓹ ꓟ ꓠꓬ ꓮꓽ ꓢꓳ ꓣꓳ ꓕꓲ ꓔꓳ ꓕꓶ ꓠꓬꓲ ꓕꓱ ꓗꓪ ꓐꓰ ꓢꓳ ꓗꓷ ꓟ ꓟꓸ ꓟꓲ ꓔꓯ ꓮꓽ ꓘꓶꓸ ꓧꓳꓽˍ ꓡꓳ꓿ ꓢꓲ ꓒꓽ ꓬꓰ-ꓢꓴ ꓠꓬ ꓬꓲ ꓖꓳ ꓓꓱ ꓖꓶ ꓗꓷ ꓢꓲ ꓠꓬꓲ ꓣꓳ ꓔꓯ ꓪꓴꓻ ꓔ ꓡꓳ꓿ ꓣꓳ ꓔꓯ ꓠꓬ ꓒꓵꓽ ꓡꓰ ꓪꓴꓻ ꓔ ꓡꓳ꓿ ꓖꓳ ꓡꓱ ꓠꓬꓲ ꓣꓳ ꓠꓬ ꓘꓴ ꓒꓵꓽ ꓒꓵꓽ ꓡꓰ ꓚ ꓡꓯ꓿ ꓖꓳ ꓡꓱ ꓠꓬꓲ ꓣꓳ ꓠꓬ ꓪꓴ-ꓢ ꓬꓲ ꓙꓲ ꓫꓬ ꓟ ꓠꓯꓸꓼ ꓗꓪ ꓪꓴ-ꓢ ꓬꓲ ꓠꓲꓹ ꓒꓴ ꓠꓲꓹ ꓡꓶꓽ ꓠꓲꓹ ꓒꓴ ꓟ ꓠꓯꓸꓼ ꓗꓪ ꓞꓳ ꓫꓱꓽ ꓫꓸ ꓔꓬ ꓡꓯ ꓐꓰ ꓫꓬꓼ ꓖꓶ ꓔ ꓟ ꓬꓲꓼ ꓠꓬꓲꓸ ꓖꓶ ꓔ ꓟ ꓓꓳ ꓟꓳꓸ ꓟꓴꓽ ꓖꓪ ꓕꓲ ꓚꓱꓹ ꓥ ꓡꓳ꓿ ꓖꓳ ꓡꓱ ꓠꓬꓲ ꓣꓳ ꓓꓳ ꓟꓳꓸ ꓟꓴꓽ ꓖꓪ ꓕꓱ ꓟ ꓔꓯ ꓖꓪ ꓢꓲ ꓠꓬꓲ ꓣꓳ ꓔꓯ ꓥꓶˍ ꓟ ꓟꓽ ꓢꓲ ꓟꓽ ꓫꓬ ꓟ ꓝꓴꓲ ꓬꓰ ꓔꓬ ꓟ ꓐꓰ ꓢ-ꓓꓯ ꓪꓽ ꓠꓬꓲˍ ꓟ ꓗꓪ ꓫꓬꓸ ꓔꓬ ꓟ ꓗꓪ ꓐꓰ ꓚꓬꓴ ꓓꓳ ꓡ ꓢꓲ ꓠꓬꓲ ꓬꓲ ꓖꓳ ꓓꓱ ꓖꓶ ꓬꓲ ꓫꓵꓽ ꓗꓪ ꓐꓰ ꓠꓬꓲ ꓐꓶ ꓪꓴꓻ ꓔꓯ ꓡ ꓢꓲ ꓠꓬꓲ ꓣꓳ ꓔꓯ ꓙꓲˍ ꓟ ꓧꓹ ꓟ ꓪꓴ-ꓢ ꓬꓲ ꓠꓲꓹ ꓒꓴˍ ꓟ ꓐꓱ ꓡꓱ ꓡꓱ ꓟ ꓟꓬꓱ ꓓꓳꓽ ꓙꓳˍ ꓟ ꓗꓪ ꓞꓳ ꓙꓳ ꓫꓬꓸ ꓔꓬ ꓠꓹ ꓟ ꓣꓳ ꓔꓯ ꓪꓴꓻ ꓔꓯ ꓡ ꓟ ꓢꓲ ꓒꓽ ꓬꓰ-ꓢꓴ ꓙꓲ-ꓢꓴ ꓔꓯ ꓣꓳ ꓓꓳ ꓟꓳꓸ ꓫꓱꓸ ꓖꓶ ꓓꓴ ꓬꓰ ꓡꓯ꓿ ꓫꓸ ꓕꓲ ꓥꓪ ꓕꓲ ꓢ ꓧꓶꓽ ꓕꓯ ꓣꓳ ꓠꓬ ꓛꓬꓻ ꓗꓷ ꓥꓳ ꓗꓷ ꓗꓪ ꓫꓵꓽ ꓞ ꓪꓴ-ꓢ ꓐꓰ ꓗꓳ ꓞ ꓥꓳ ꓡꓳ ꓓꓴ ꓟ ꓙꓳ ꓣꓳ ꓔꓯ ꓫꓬꓻ ꓡ ꓝꓲ ꓠꓹ ꓟ ꓪꓴ-ꓢ ꓐꓱ ꓶ ꓬꓰ-ꓢꓴ ꓬꓲ ꓫꓵꓻ ꓡꓰ ꓣꓳ ꓔꓯ ꓪꓴꓽ ꓗꓳ ꓣꓳ ꓐꓴ ꓔꓯ ꓠꓽ ꓒꓵꓽ ꓡꓰ ꓪꓴꓽ ꓔ ꓟ ꓥ ꓡꓳ꓿ ꓣꓳ ꓐꓴ ꓔꓯ ꓠꓽ ꓒꓵꓽ ꓡꓰ ꓪꓴꓽ ꓔ ꓟ ꓥ ꓡꓳ꓿ ꓣꓳ ꓐꓴ ꓔꓯ ꓠꓽ ꓒꓵꓽ ꓡꓰ ꓪꓴꓽ ꓔ ꓟ ꓥ ꓡꓳ꓿ ꓖꓳ ꓡꓱ ꓠꓬꓲ ꓣꓳ ꓖꓳ ꓓꓱ ꓗꓪ ꓪꓴ-ꓢ ꓔꓯ ꓟꓬꓱ ꓓꓳ ꓖꓶ ꓣꓳ ꓔꓯ ꓢꓳ ꓓꓳ ꓡ ꓟ ꓐꓬ ꓡꓰ ꓓ ꓡꓳ ꓫꓵ ꓞꓳ ꓣ ꓒꓴ ꓟ ꓥ ꓟꓲ ꓠꓯ ꓫꓵ ꓟ ꓥ ꓕꓱ ꓟꓬ ꓟ ꓕꓯ ꓢꓲ ꓙꓬ ꓟ ꓕꓲ ꓫꓵ ꓟ ꓥꓳ꓿ ꓬꓰ-ꓢꓴ ꓙꓲ-ꓢꓴ ꓒꓯꓹ ꓟ ꓫꓵ ꓥ ꓡꓳ꓿ ꓣꓳ ꓐꓴ ꓔꓯ ꓠꓽ ꓒꓵꓽ ꓡꓰ ꓪꓴꓽ ꓔ ꓟ ꓥ ꓡꓳ꓿ ꓣꓳ ꓐꓴ ꓔꓯ ꓠꓽ ꓒꓵꓽ ꓡꓰ ꓪꓴꓽ ꓔ ꓟ ꓥ ꓡꓳ꓿ ꓣꓳ ꓐꓴ ꓔꓯ ꓠꓽ ꓒꓵꓽ ꓡꓰ ꓪꓴꓽ ꓔ ꓟ ꓥ ꓡꓳ꓿ ꓖꓳ ꓡꓱ ꓠꓬꓲ ꓣꓳ ꓖꓳ ꓓꓱ ꓗꓪ ꓪꓴ-ꓢ ꓔꓯ ꓟꓬꓱ ꓓꓳ ꓖꓶ꓿ ꓖꓳ ꓡꓱ ꓠꓬꓲ ꓠ ꓡꓳꓹ ꓟ ꓤ ꓠꓱ ꓡꓰ ꓐꓰ ꓬꓰ ꓝꓲ ꓛꓬ ꓶꓻ ꓟ ꓥ꓿ ꓙꓲ-ꓢꓴ ꓶꓻ ꓚ ꓔ ꓫꓬ ꓟꓬ ꓫꓵ ꓗꓪ ꓣꓳ ꓠꓬ ꓘꓴ ꓒꓵꓽ ꓒꓵꓽ ꓡꓰ ꓚ ꓢꓲ ꓒ ꓔꓯ ꓠꓲ ꓒꓴ ꓡꓰ ꓝꓲ ꓠꓯ ꓡꓳ꓿ ꓣꓳ ꓐꓴ ꓔꓯ ꓠ ꓒꓵꓽ ꓡꓰ ꓪꓴꓽ ꓔ ꓟ ꓥ ꓡꓳ꓿ ꓣꓳ ꓐꓴ ꓔꓯ ꓠ ꓒꓵꓽ ꓡꓰ ꓪꓴꓽ ꓔ ꓟ ꓥ ꓡꓳ꓿ ꓣꓳ ꓐꓴ ꓔꓯ ꓠ ꓒꓵꓽ ꓡꓰ ꓪꓴꓽ ꓔ ꓟ ꓥ ꓡꓳ꓿ ꓖꓳ ꓡꓱ ꓠꓬꓲ ꓣꓳ ꓖꓳ ꓓꓱ ꓗꓪ ꓪꓴ-ꓢ ꓔꓯ ꓟꓬꓱ ꓓꓳ ꓖꓶ꓿ ꓟꓸ ꓟꓲ ꓕꓲ ꓝꓲ ꓵ ꓖꓶ ꓢꓲ ꓕꓲ ꓠꓲꓹ ꓟ ꓡꓰ ꓪꓽ ꓘꓴ ꓡꓯ꓿ 1 ꓘꓳ ꓡꓱ ꓕꓱ ꓕꓳ ꓶ 6 ꓕꓱ 20 ꓝꓲ꓿ ꓮ ꓡꓲꓳ ꓐꓯ ꓠꓬ ꓠꓴ ꓪꓽ ꓔꓯ ꓠꓽ ꓒꓵꓽ ꓡꓰ ꓪꓴꓻ ꓔ ꓟ ꓥ ꓡꓳ꓿ ꓖꓳ ꓡꓱ ꓠꓬꓲ ꓠꓴ ꓪꓽ ꓖꓳ ꓓꓱ ꓗꓪ ꓪꓴ-ꓢ ꓔꓯ ꓟꓬꓱ ꓓꓳꓽ ꓖꓶ꓿ ꓟꓳꓻ ꓡꓳ ꓗꓪ ꓔꓬ ꓟ ꓫꓬꓼ ꓟꓬ ꓢꓲ ꓒꓽ ꓪꓴ-ꓢꓺꓳ꓾ ꓠꓴ ꓠꓬ ꓠꓴ ꓤ ꓔꓲ ꓔꓯ ꓝꓲ ꓩꓴ ꓡ ꓢꓲ ꓠꓬꓲ ꓢꓲ ꓒꓽ ꓬꓰ-ꓢꓴ ꓙꓲ-ꓢꓴ ꓠꓬ ꓬꓲ ꓝꓲ ꓛꓬ ꓖꓳ ꓓꓱ ꓖꓶ ꓗꓷ ꓢꓲ ꓠꓬꓲ ꓥꓪ ꓠꓴ ꓔꓯ ꓟꓽ ꓢꓲꓽ ꓟꓽ ꓫꓬ ꓟ ꓠꓲꓹ ꓒꓳꓹ ꓠꓲꓹ ꓙ ꓟ ꓝꓴꓲ ꓚꓳ ꓑꓸ ꓬꓰ ꓔꓬ ꓟ ꓗꓪ ꓐꓰ ꓥꓪ ꓠꓴ ꓔꓯ ꓢꓲꓹ ꓓꓳ ꓡ ꓪꓴꓻ ꓓꓳ ꓡ ꓢꓲ ꓠꓬꓲ ꓥꓪ ꓠꓴ ꓔꓯ ꓠꓬ ꓬꓲ ꓫꓵꓽ ꓫꓬꓹ ꓚꓰ ꓖꓶ ꓡ ꓠꓬꓲ ꓐꓹ ꓐ ꓠꓴ ꓔꓯ ꓮꓽ ꓘꓶꓸ ꓫꓸ ꓟꓳ꓿ ꓥꓪ ꓠꓴ ꓔꓯ ꓬꓲ ꓫꓵꓽ ꓫꓬꓹ ꓚꓰ ꓖꓶ ꓡ ꓢꓲ ꓠꓬꓲ ꓠꓴ ꓠꓲꓹ ꓡꓶꓽ ꓠꓲꓹ ꓒꓴˍ ꓟ ꓟꓬꓱ ꓓꓳꓽ ꓙꓳˍ ꓟ ꓐꓱ ꓡꓱ ꓡꓱ ꓟ ꓙꓲˍ ꓟ ꓧꓹ ꓟ ꓟꓬꓱꓽ ꓬꓰ ꓢꓲ ꓠꓬꓲ ꓠꓴ ꓔꓯ ꓓꓳꓹ ꓟꓳꓸ ꓠꓹ ꓟ ꓠꓴ ꓔꓯ ꓟꓬꓱ ꓓꓳꓽ ꓖꓶ ꓠꓹ ꓟ ꓠꓴ ꓡꓰ ꓥꓪ ꓠꓴ ꓔꓯ ꓘꓴꓽ ꓔ ꓠꓬꓲ ꓥꓪ ꓠꓴ ꓠꓬ ꓖꓳ ꓟ ꓡꓰ ꓐꓰ ꓞꓳ ꓫꓱꓽ ꓫꓸ ꓔꓬ ꓗꓴ ꓠꓹ ꓟ ꓪꓴ-ꓢ ꓠꓴ ꓡꓰ ꓥꓪ ꓠꓴ ꓠꓲꓹ ꓟ ꓔꓯ ꓕꓲ ꓠꓬꓲ ꓗꓸ ꓠꓯꓸ ꓕꓲ ꓠꓬꓲ ꓡꓶꓸ ꓑ ꓖꓶ ꓚ ꓡꓯ꓿ ꓝꓮꓲ ꓠꓬ ꓥꓪ ꓠꓴ ꓠꓬ ꓠꓴ ꓔꓱꓹ ꓚꓵˍ ꓟ ꓫꓬꓼ ꓟꓬ ꓝꓸ ꓖꓶˍ ꓟ ꓟꓸ ꓟꓲ ꓕꓱ ꓟ ꓔꓯ ꓘꓳ ꓣꓴ ꓟꓶ ꓡꓰ ꓢꓲ ꓠꓬꓲ ꓫꓬꓼ ꓟꓬ ꓝꓸ ꓟꓶ ꓢꓴ ꓥ ꓟ ꓑꓶꓸ ꓓꓴ ꓠꓬꓲ ꓠꓴ ꓔꓱꓹ ꓚꓵˍ ꓟ ꓟꓸ ꓟꓲ ꓔꓯ ꓧꓳꓽˍ ꓟ ꓞꓳ ꓜꓳ ꓚꓱꓹ ꓠꓯꓸꓼ ꓗꓪ ꓞꓳ ꓜꓳ ꓫꓸ ꓔꓬ ꓗꓴ ꓠꓹ ꓟ ꓮ ꓕꓯ ꓥ ꓟꓲ ꓕꓲ ꓠꓬꓲ ꓡꓰ ꓕꓲ ꓠꓬꓲ ꓢꓲ ꓒꓽ ꓠꓴ ꓢꓲꓽ ꓫꓬ ꓟ ꓦ ꓗꓪ ꓐꓰ ꓥꓪ ꓠꓴ ꓔꓯ ꓬꓲ ꓙ ꓡꓯ꓿ ꓥꓪ ꓠꓴ ꓠꓽ ꓫꓬꓼ ꓐꓽˍ ꓡꓳ꓿ ꓠꓴ ꓠꓬ ꓪꓽ ꓠꓬꓲˍ ꓡꓳ꓿ ꓥꓪ ꓠꓴ ꓠꓬ ꓟꓽ ꓐ ꓡ꓾ ꓠꓴ ꓠꓽ ꓐ ꓡ ꓡꓳ꓿ ꓠꓴ ꓮꓸ ꓓꓲꓽ ꓒꓵꓽˍ ꓟ ꓪꓽ ꓠꓬꓲˍ ꓟ ꓠꓴ ꓫꓬꓼ ꓟꓬ ꓝꓸ ꓟ ꓣꓱꓽ ꓛꓰ ꓠꓴ ꓫꓬꓼ ꓟꓬ ꓝꓸ ꓟ ꓟꓸ ꓟꓲ ꓕꓱ ꓟ ꓬꓲ ꓪꓽ ꓠꓬꓲˍ ꓟ ꓐꓰ ꓐꓲꓽˍ ꓟ ꓕꓱ ꓟ ꓔꓯ ꓥꓪ ꓠꓴ ꓚꓲ ꓛꓬ ꓠꓴ ꓠꓲꓹ ꓡꓶꓽ ꓞꓳ ꓜꓳ ꓫꓸ ꓔꓬ ꓟ ꓗꓪ ꓐꓰ ꓐꓶꓽ ꓞꓳ ꓐꓴ ꓔꓯ ꓠꓬꓲ ꓟꓳꓻ ꓓꓴ ꓣꓳ ꓖꓶ ꓢꓴ ꓐꓶꓽ ꓞꓳ ꓐꓴ ꓔꓯ ꓟꓳꓸ ꓖꓶ ꓢꓴ ꓒꓬꓱꓼ ꓡ ꓢꓲ ꓠꓬꓲ ꓬꓲ ꓪꓽ ꓥ ꓟꓲ ꓠꓴ ꓫꓬꓼ ꓟꓬ ꓝꓸ ꓟꓶˍ ꓟ ꓘꓳ ꓣꓴ ꓟꓶ ꓡꓰ ꓠꓲꓹ ꓫꓵ ꓢꓴ ꓒꓬꓱꓼ ꓡ ꓠꓹ ꓟ ꓪꓴ-ꓢ ꓠꓴ ꓡꓰ ꓣꓱꓽˍ ꓟ ꓠꓴ ꓘꓴ ꓜꓲ ꓞꓳ ꓮ ꓐꓲ ꓮ ꓟꓲ ꓐꓴ ꓒꓬꓱꓼ ꓡ ꓝꓲ ꓡꓯ ꓐꓰ ꓶꓼ ꓔꓬ ꓟ ꓚꓬꓴ ꓢꓲ ꓒꓽ ꓬꓰ-ꓢꓴ ꓙꓲ-ꓢꓴ ꓟꓬꓱ ꓗꓪ ꓐꓰ ꓔꓬ ꓡꓳ꓿ ꓕꓱ ꓡꓱ ꓒꓬꓱꓼ ꓡ ꓝꓲ꓿ ꓮꓽ ꓙꓵ ꓢꓴ ꓔꓯ ꓢꓲ ꓒꓽ ꓶꓼ ꓥꓳ ꓙꓱꓽ ꓖꓶ ꓝꓲ꓾ ꓢꓲ ꓒꓽ ꓠꓯꓸꓼ ꓗꓪ ꓧꓪꓸ ꓧꓪ꓿